ꓮꓽ ꓙꓵ ꓢꓴ ꓔꓯ ꓧꓪꓸ ꓧꓪ꓿ ꓢꓲ ꓒꓽ ꓬꓰ-ꓢꓴ ꓠꓬ ꓕꓲ ꓞꓲꓼ ꓕꓲ ꓑ ꓢꓯꓸ ꓔꓬ ꓡꓳ꓿ ꓮ ꓟꓯ꓿ ꓬꓰ-ꓢꓴ ꓗꓪ ꓐꓰ ꓟꓽ ꓥ ꓠꓬ ꓢꓯꓼ ꓟꓬ ꓝꓸ ꓟꓶˍ ꓟ ꓟꓽ ꓙꓳ꓿ ꓬꓰ-ꓢꓴ ꓗꓪ ꓐꓰ ꓟꓽ ꓥ ꓠꓬ ꓬꓲ ꓖꓳꓽ ꓥꓳ꓿ ꓮꓽ ꓢꓴ ꓪꓽ ꓣꓳ ꓫꓱꓸ ꓖꓶ ꓖꓳ ꓟꓽ ꓥ꓿ ꓮꓳ ꓘꓰ꓿ ꓖꓳ ꓡꓱ ꓠꓬꓲ ꓠꓬꓲꓸ ꓠꓬꓲ ꓣꓳ ꓪꓴ-ꓢ ꓔꓯ ꓫꓱꓸ ꓖꓶˍ ꓟ꓾ ꓪꓴ-ꓢ ꓐꓰ ꓙꓻ ꓡꓯꓽ ꓘꓳˍ ꓟ꓾ ꓪꓴ-ꓢ ꓐꓯ ꓘꓶ ꓠ ꓠꓹ ꓟ꓾ ꓬꓲ ꓔꓯ ꓟꓲ ꓓꓳꓽ ꓖꓶˍ ꓟ ꓮꓽ ꓙꓵ ꓡꓱꓸꓼ ꓠꓬ ꓕꓲ ꓞꓲꓼ ꓕꓲ ꓑ ꓟ ꓔꓯ ꓢꓯꓼ ꓕꓴ ꓔꓬ ꓫꓵꓽ ꓥꓳ꓿ ꓮꓽ ꓟ ꓥ ꓟꓲ ꓠꓲꓹ ꓟ ꓗꓪ ꓓꓵꓽ ꓙ ꓛꓲ ꓝꓲ꓿ ꓖꓳ ꓡꓱ ꓠꓬꓲ ꓟꓸ ꓢꓴ ꓮꓽ ꓟꓬꓹ ꓔꓬ ꓡ ꓐꓯˍ ꓟꓲ ꓡꓯꓽ ꓫꓵ ꓚꓳ ꓡꓯꓽ ꓘꓳˍ ꓟ ꓐꓰ ꓕꓲ ꓡꓰ ꓚꓲ ꓛꓬ ꓔꓯ ꓕꓱ ꓕꓲ ꓠꓽ ꓗꓪ ꓚꓳ ꓛꓲ ꓡ ꓪ꓿ ꓖꓳ ꓟ ꓑꓶꓸ ꓓꓴ ꓠꓬꓲ ꓪꓴ-ꓢ ꓐꓯ ꓘꓶ ꓗꓪ ꓙꓳˍ ꓟ ꓔꓯ ꓣꓴ ꓢꓲ ꓠꓬꓲ ꓣꓳ ꓖꓳ ꓡꓱ ꓢꓯꓼ ꓖꓶ ꓡꓯꓽ ꓘꓳ ꓠꓲꓹ ꓫꓵˍ ꓥ꓿ ꓪꓴ-ꓢ ꓐꓯ ꓘꓶ ꓢꓲ ꓙꓬ ꓕꓳ ꓠꓯꓸꓼ ꓗꓪ ꓙꓳˍ ꓟ ꓮꓽ ꓙꓵ ꓡꓱꓸꓼ ꓣꓳ ꓠꓬ ꓙꓽ ꓜꓲꓼ ꓖꓴ ꓡꓰˍ ꓟ ꓟꓽ ꓥ꓿ ꓖꓳ ꓡꓱ ꓥ ꓟꓲ ꓙꓽ ꓜꓲꓼ ꓖꓴ ꓡꓰˍ ꓟ ꓟꓽ ꓥ ꓡ ꓐꓯˍ ꓟꓲ ꓮ ꓕꓯ ꓥ ꓟꓲ ꓟꓲ ꓡꓲ ꓞꓲꓼˍ ꓥ꓿ ꓪꓴ-ꓢ ꓐꓯ ꓘꓶ ꓵˍ ꓟ ꓕꓲ ꓑꓹ ꓗꓪ ꓠꓽ ꓠꓲꓹ ꓟ ꓗꓪ ꓔꓶ ꓔꓶ ꓥ ꓔꓶ ꓔꓯ ꓟ ꓬꓰ ꓢꓲ ꓠꓬꓲ ꓮ ꓥꓪ ꓕꓱ ꓡꓱ ꓛꓳ ꓠ ꓔ꓾ ꓥꓪ ꓕꓱ ꓡꓱ ꓬꓰ ꓠ ꓔ ꓥ꓾ ꓮ ꓥꓪ ꓟꓽ ꓬꓰ ꓟꓽ ꓓ ꓓꓴꓽ ꓙꓽ ꓛꓵˍ ꓥ꓿ ꓖ ꓧꓶ ꓖꓳ ꓫꓬꓼ ꓗꓪ ꓑꓲ ꓥꓳ ꓐꓯ ꓠꓬ ꓮ ꓡꓲ ꓗꓷ ꓡꓰ ꓪ꓿ ꓕꓲ ꓜꓲꓽ ꓜꓲꓽ ꓟ ꓕꓲ ꓫꓵꓽ ꓫꓵꓽ ꓟ ꓠꓬ ꓟꓲ ꓡꓲ ꓗꓷˍ ꓡꓳ꓿ ꓖꓳ ꓡꓱ ꓠꓬꓲ ꓢꓲ ꓬꓰ ꓕꓳ ꓗꓪ ꓙꓳˍ ꓟ ꓕꓱ ꓕꓲ ꓙꓵꓹ ꓗꓪ ꓣꓳ ꓕꓲ ꓫꓵꓽ ꓫꓵꓽ ꓟꓲ ꓡꓲ ꓗꓷ ꓫꓵꓽ ꓙꓳˍ ꓥ ꓢꓶ ꓢꓲ ꓬꓰ ꓕꓳ ꓗꓪ ꓕꓱ ꓡꓱ ꓔꓯ ꓐꓯ ꓔ ꓟ ꓐꓯˍ ꓟ ꓔꓯ ꓡꓯꓼ ꓫꓵ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ 1 ꓕꓲ-ꓢ-ꓡꓳ-ꓠꓲ-ꓬ ꓕꓳ 5 ꓕꓱ ꓟ 12 ꓝꓲꓸ ꓗꓪ ꓐꓰ 28 ꓝꓲꓸ ꓗꓪ ꓛꓲ ꓟ ꓕꓲ ꓕꓳ ꓤ ꓔꓯ ꓣꓳ ꓖꓳ ꓡꓱ ꓮ ꓔꓲ ꓖꓳ ꓡꓱ ꓓꓴꓽ ꓙꓽ ꓠꓲꓹ ꓫꓵˍ ꓥ꓿ 12 ꓝꓲꓸ ꓔꓯ ꓥꓪ ꓵˍ ꓥꓳ꓿ ꓬꓲꓼ ꓤ ꓠꓬꓲ ꓤ ꓐꓴ ꓠꓴ ꓪꓽ ꓗꓳ ꓡꓳ ꓗꓪ ꓢꓯꓼ ꓕꓴ ꓪꓴꓽ ꓧꓶ ꓢꓲ ꓢꓲ ꓒꓽ ꓠꓯꓸꓼ ꓗꓪ ꓠꓴ ꓪꓽ ꓔꓯ ꓧꓳꓽ ꓢꓴˍ ꓐꓰ ꓟꓸ ꓢꓴ ꓔꓯ ꓞꓳ ꓒꓵꓽ꓿ ꓝꓮꓲ ꓕꓲ ꓟ 20 ꓝꓲꓸ ꓗꓪ ꓵˍ ꓠꓬꓲ ꓗꓳꓹ ꓔꓷꓹ ꓩꓴ ꓢꓲ ꓠꓬꓲ ꓪꓴ-ꓢ ꓐꓯ ꓘꓶ ꓔꓯ ꓟꓳꓻ ꓟꓽ ꓟꓳꓻ ꓕꓽ ꓬꓰ꓿ ꓮꓸ ꓫꓵ ꓔꓯˍ ꓟꓲ ꓜꓽˍ ꓠꓬꓲ ꓢꓲ ꓙꓵꓽˍ ꓟ ꓔꓯ ꓠꓬ ꓕꓶꓻ ꓕꓶꓻ ꓡꓰ ꓣꓴ ꓔ꓿ ꓬꓲ ꓟꓶꓽ 28 ꓝꓲꓸ ꓣꓳ ꓢꓲ ꓒꓽ ꓬꓰ-ꓢꓴ ꓙꓲ-ꓢꓴ ꓣꓱꓽ ꓛꓰ ꓠꓬ ꓠꓴ ꓪꓽ ꓐꓰ ꓕꓲ ꓪꓺꓼ ꓙꓳ ꓝꓲ꓿ ꓮ ꓟꓯ꓿ ꓖꓳ ꓠꓬꓲ ꓕꓲ ꓖ ꓕꓲ ꓕꓳ ꓤ ꓵ ꓠꓬꓲ ꓖꓳ ꓡꓱ ꓠꓬꓲ ꓠꓴ ꓪꓽ ꓠꓬ ꓮꓽ ꓙꓵ ꓵ ꓥ꓿ ꓠꓴ ꓪꓽ ꓟꓸ ꓟꓲ ꓕꓱ ꓟ ꓙꓵꓽ ꓵ ꓟꓶ ꓡꓰ ꓥꓳ ꓐꓯ ꓠꓬ ꓟꓬꓽ ꓠꓬꓲ ꓖꓳ ꓗꓪ ꓙꓽ ꓜꓲꓼ ꓡꓰˍ ꓥꓳ ꓐꓰ ꓥꓪ ꓕꓱ ꓡꓱ ꓙꓵꓽˍ ꓥ꓿ ꓖꓳ ꓡꓱ ꓠꓬꓲ ꓕꓲ ꓕꓲ-ꓢ-ꓡꓱ-ꓠꓲ ꓕꓳ ꓶ ꓕꓱ ꓟ ꓠꓬ ꓝꓲ ꓓꓴ ꓒꓳ-ꓡꓳ ꓡꓰ ꓐꓳ ꓔ ꓟ ꓥ ꓢꓲ ꓠꓬꓲ ꓬꓰ-ꓢꓴ ꓟꓲ ꓠꓯ ꓗꓪ ꓡ ꓖꓶ ꓗꓸ ꓠꓯꓸ 51 ꓘꓳꓼ ꓛꓲ ꓗꓪ ꓐꓳ ꓔ ꓟ ꓥ ꓡꓳ꓿ ꓝꓲ ꓓꓴ ꓒꓳ-ꓡꓳ ꓠꓲ ꓐꓳˍ ꓟ ꓕꓳ ꓡꓯꓼ ꓫꓴ ꓥ ꓢꓲ ꓠꓬꓲ ꓕꓲ-ꓢ-ꓡꓳ-ꓠꓲ-ꓬ ꓗꓪ ꓔꓬ ꓟ ꓘꓴ ꓜꓲ ꓞꓳ ꓔꓯ ꓐꓳ ꓖꓶˍ ꓟ ꓥꓳ꓿ ꓘꓴ ꓜꓲ ꓞꓳ ꓗꓪ ꓔꓬ ꓟ ꓔꓯ ꓐꓳ ꓖꓶˍ ꓟ ꓐꓰ ꓕꓲ ꓡꓰ ꓘꓴ ꓜꓲ ꓞꓳ ꓐꓴ ꓬꓰ ꓠꓹ ꓟ ꓟꓬꓱꓽ ꓬꓰ ꓓꓴ ꓟꓬꓱꓽ ꓔꓯ ꓟꓳꓸ ꓘꓶꓸ ꓖꓶˍ ꓟ ꓬꓲ ꓫꓵꓽ ꓬꓲ ꓙꓵꓽ ꓥ ꓡꓳ ꓐꓰ ꓟꓸ ꓟꓲ ꓕꓱ ꓟ ꓗꓪ ꓕꓱ ꓡꓱ ꓡꓳꓸ ꓟꓳˍ ꓥ꓿ ꓖꓳ ꓟ ꓑꓳꓸ ꓠꓬꓲ ꓟꓸ ꓟꓲ ꓕꓱ ꓟ ꓗꓪ ꓝꓲ ꓓꓴ ꓒꓳ-ꓡꓳ ꓡꓰ ꓕꓲ ꓕꓲ-ꓢ-ꓡꓳ-ꓠꓲ-ꓬ ꓘꓴ ꓜꓲ ꓞꓳ ꓔꓯ ꓘꓶꓸ ꓖꓶˍ ꓟ ꓐꓰ ꓕꓲ ꓡꓰ ꓬꓲꓼ ꓠꓬꓲꓸ ꓖꓶˍ ꓟ ꓐꓰ ꓕꓲ ꓡꓰ ꓠꓬꓲꓸ ꓠꓬꓲ ꓣꓳ ꓘꓴ ꓜꓲ ꓞꓳ ꓔꓯ ꓥ ꓟꓲ ꓘꓶꓸ ꓖꓶ ꓬꓰˍ ꓟ ꓐꓯ ꓘꓶ ꓥ ꓟ ꓑꓶꓸ ꓓꓴ ꓟꓸ ꓟꓲ ꓕꓲ ꓟ ꓖꓳ ꓡꓱ ꓐꓯ ꓠꓲꓹ ꓫꓵˍ꓿ ꓙꓲ-ꓢꓴ ꓢꓲ ꓤ ꓐꓴ ꓬꓰ ꓓꓴ ꓟꓬꓱꓽ ꓕꓱ ꓡꓱ ꓐꓯ ꓠꓲꓹ ꓫꓵˍ꓿ ꓙꓲ-ꓢꓴ ꓢꓲ ꓤ ꓐꓴ ꓬꓰ ꓓꓴ ꓟꓬꓱꓽ ꓣꓳ ꓡꓳꓹ ꓒ ꓠꓬ ꓟꓬꓱꓽ ꓟꓬꓱꓽ ꓕꓱ ꓡꓱ ꓐꓯˍ ꓥ꓿ ꓟꓬꓱꓽ ꓘꓴ ꓜꓲ ꓞꓳ ꓐꓴ ꓖꓳ ꓟ ꓑꓳꓸ ꓓꓴ ꓠꓬꓲ ꓪꓴ-ꓢ ꓐꓯ ꓘꓶ ꓠꓯꓸꓼ ꓗꓪ ꓢꓲ ꓫꓬ ꓕꓳ ꓠꓯꓸꓼ ꓗꓪ ꓠꓬ ꓣꓳ ꓙꓲ-ꓢꓴ ꓢꓲ ꓤ ꓐꓴ ꓬꓰ ꓠ ꓔ ꓟ ꓟꓬꓱꓽ ꓛꓳ ꓠ ꓔ ꓟ ꓟꓬꓱꓽ ꓢꓯꓼ ꓕꓴ ꓠ ꓔ ꓟ ꓟꓬꓱꓽ ꓮꓽ ꓟꓬꓹ ꓫꓵꓽ ꓣꓳ ꓔꓯ ꓟꓳꓸ ꓖꓶ ꓔ ꓥ꓿ ꓪꓴ-ꓢ ꓐꓯ ꓘꓶ ꓠꓴ ꓠꓯꓸꓼ ꓗꓪ ꓥꓪ ꓠꓯꓸꓼ ꓗꓪ ꓣꓳ ꓡꓯꓸ ꓖꓴ ꓗꓪ ꓔꓯꓹ ꓔ ꓟ ꓕꓱ ꓟ ꓠꓬ ꓮꓽ ꓔꓳ ꓟꓽ ꓥ꓿ ꓣꓳ ꓦ ꓗꓪ ꓥ ꓠꓬ ꓣꓳ ꓦ ꓡꓱ ꓚꓱꓹ ꓗꓪ ꓥ ꓠꓬ ꓦ ꓟꓲꓽ ꓗꓪ ꓥ ꓠꓬ ꓪꓴ-ꓢ ꓠꓲꓹ ꓠꓴˍ ꓟ ꓥ ꓠꓬ ꓪꓴ-ꓢ ꓠꓲꓹ ꓒꓴˍ ꓟ ꓚꓱꓹ ꓗꓪ ꓥ ꓠꓬ ꓣꓳ ꓙꓲ ꓚꓱꓹ ꓗꓪ ꓢꓯꓼ ꓕꓴ ꓠ ꓔ ꓟ ꓟꓬꓱꓽ ꓣꓳ ꓔꓯ ꓟꓸ ꓖꓶ ꓔ ꓟ ꓘꓶꓸ ꓖꓶ ꓬꓲꓼ ꓠꓬꓲꓸ ꓖꓶ ꓔ ꓟ ꓣꓳ ꓛꓳ ꓠ ꓔ ꓟ ꓪꓴ-ꓢ ꓐꓯ ꓘꓶ ꓥꓳ꓿ ꓕꓲ ꓪꓽ ꓟꓸ ꓒ ꓓ-ꓪꓴ ꓐꓴ ꓟꓸ ꓒ ꓙꓰ-ꓢꓲ ꓐꓴ ꓬꓲ ꓪꓽ ꓟꓸ ꓟꓲ ꓡꓶꓸ ꓟꓸ ꓟꓲ ꓫꓬꓹ ꓬꓲ ꓫꓵꓽ ꓬꓲ ꓙꓰ ꓗꓪ ꓮꓽ ꓘꓶꓸ ꓪꓴꓸ ꓠꓶꓸ ꓠꓽ ꓢꓲ ꓠꓬꓲ ꓫꓬꓹ ꓔ ꓟ ꓪꓴ-ꓢ ꓐꓯ ꓘꓶ ꓥꓳ꓿ ꓖꓳ ꓟ ꓑꓳꓸ ꓓꓴ ꓣꓳ ꓠꓬꓲꓸ ꓠꓬꓲ ꓪꓺ ꓡꓰ ꓕꓯ ꓣꓳ ꓥ ꓟꓲ ꓡꓯꓼ ꓫꓵ ꓵ ꓢꓲ ꓠꓬꓲ ꓡꓯꓼ ꓫꓵ ꓛꓳ ꓓꓯ ꓙꓰ ꓡꓯ ꓐꓯ ꓠꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓥ ꓟꓽ ꓥ ꓖꓶ ꓣꓳ ꓚꓲ ꓛꓬ ꓖꓶ ꓓꓴꓽ ꓙ ꓠꓬꓲ ꓟꓽ ꓥ꓿ ꓖꓳ ꓡꓱ ꓠꓬꓲ ꓬꓲ ꓕꓳ ꓐꓱ ꓥꓳ ꓐꓯ ꓠꓬ ꓛꓳꓽ ꓕꓳ ꓛꓲ ꓛꓳꓽ ꓘꓶꓽ ꓛꓲ ꓙꓳˍ ꓥ꓿ ꓖꓳ ꓡꓱ ꓖꓶ ꓢꓳ ꓖꓴ ꓓꓻˍ ꓥꓳ ꓐꓯ ꓢꓳ ꓥꓳ ꓢꓳ ꓖꓴ ꓟꓽ ꓓꓻˍ ꓥꓳ ꓐꓯ ꓠꓬ ꓖꓳ ꓡꓱ ꓖꓽ ꓖꓶ ꓢꓳ ꓖꓴ ꓓꓻ ꓠ ꓔꓲ ꓔꓷꓹ ꓬꓰˍ ꓥꓳ ꓥ꓿ ꓬꓲ ꓪꓴꓸ ꓕꓲ ꓟ ꓠꓬ ꓘꓴ ꓜꓲ ꓞꓳ ꓗꓪ ꓧꓳꓽ ꓢꓴˍ ꓐꓰ ꓟꓸ ꓢꓴ ꓔꓯ ꓞꓳ ꓒꓵꓽ ꓠꓯꓹ ꓡꓳ ꓕꓱ ꓡꓱ ꓐꓯˍ꓿ ꓝꓮꓲ ꓗꓪ ꓠꓬ ꓬꓲꓼ ꓤ ꓠꓬꓲ ꓤ ꓐꓴ ꓐꓯ ꓔ ꓟ ꓑꓶꓸ ꓓꓴ ꓠꓬꓲ ꓠꓬꓲꓸ ꓠꓬꓲ ꓣꓳ ꓘꓴ ꓜꓲ ꓞꓳ ꓗꓪ ꓔꓬ ꓟ ꓬꓲ ꓢꓲ ꓤ ꓐꓴ ꓬꓲ ꓤ ꓬꓲ ꓠꓲ ꓐꓴ ꓪꓴ-ꓢ ꓤ ꓠꓱ ꓮꓽ ꓙꓵ ꓡꓱꓸꓼ ꓔꓯ ꓐꓯ ꓔ ꓟ ꓥꓳ꓿ ꓮꓽ ꓙꓵ ꓒꓬꓼ ꓔꓯ ꓬꓲꓼ ꓠꓬꓲꓸ ꓖꓶ ꓔ ꓟ ꓥꓳ꓿ ꓕꓲ ꓣꓳ ꓔꓯ ꓗꓷ ꓔꓲ ꓬꓲ ꓢꓲ ꓬꓲꓼ ꓠꓬꓲꓸ ꓖꓶ ꓟ ꓟꓽ ꓥ꓿ ꓮꓽ ꓙꓵ ꓡꓱꓸꓼ ꓔꓯ ꓬꓲ ꓪꓽ ꓡꓲ ꓝꓲ ꓟ ꓠꓴ ꓪꓽ ꓬꓲ ꓓꓴ ꓟꓬꓱꓽ ꓠꓬ ꓕꓱ ꓡꓱ ꓥ ꓐꓯˍ ꓟ ꓘꓶꓸ ꓖꓶˍ ꓟ ꓐꓯ ꓘꓶꓽ ꓥꓳ꓿ ꓠꓬꓲꓸ ꓠꓬꓲ ꓣꓳ ꓥ ꓟꓲ ꓘꓴ ꓜꓲ ꓞꓳ ꓗꓪ ꓔꓬ ꓟ ꓑꓶꓸ ꓓꓴ ꓕꓲ-ꓢ-ꓡꓳ-ꓠꓲ-ꓬ ꓘꓴ ꓜꓲ ꓞꓳ ꓫꓱꓸ ꓫꓱ ꓮꓽ ꓣꓳ ꓓꓵꓽ ꓙ꓿ ꓘꓴ ꓜꓲ ꓞꓳ ꓗꓪ ꓟꓬꓱꓽ ꓟꓯꓻ ꓢꓴ ꓟꓸ ꓢꓴ ꓟꓲꓽ ꓙꓲꓽ ꓟꓲꓽ ꓡꓳꓸ ꓢꓴ ꓐꓴ ꓠꓬ ꓘꓴ ꓜꓲ ꓞꓳ ꓟꓬꓱꓽ ꓔꓯ ꓟꓳꓸ ꓪꓴ-ꓢ ꓟꓬꓱꓽ ꓔꓯ ꓟꓳꓸ ꓢꓯꓼ ꓕꓴˍ ꓟ ꓘꓴꓽ ꓠꓯꓸꓼ ꓗꓪ ꓘꓴ ꓜꓲ ꓞꓳ ꓐꓱ ꓶ ꓓꓵꓽ ꓙꓽ ꓪꓴꓽ ꓧꓶˍ ꓟ ꓕꓱ ꓡꓱ ꓫꓵꓽ ꓮꓽ ꓟꓬꓹ ꓔꓳꓹ ꓜꓳꓽˍ ꓥ꓿ ꓪ ꓜꓲ ꓓꓵꓽ ꓙꓽ ꓠꓬꓲ ꓙꓲ-ꓢꓴ ꓡꓳꓸ ꓢꓴ ꓕꓱ ꓕꓲ ꓩꓴ ꓟ ꓧꓪ ꓠꓲ ꓮ ꓡꓲ ꓐꓯ ꓚꓲ ꓛꓬ ꓟꓲꓽ ꓟꓬꓱꓽ ꓘꓶꓽ ꓟꓶ ꓡꓰˍ ꓟ ꓐꓰ ꓕꓲ ꓡꓰ ꓚꓲ ꓛꓬ ꓢꓯꓼ ꓕꓴ ꓢꓲ ꓠꓬꓲ ꓕꓱ ꓡꓰ ꓟꓲꓽ ꓬꓰ ꓔꓬ ꓫꓵꓽ ꓥꓳ꓿ ꓬꓲ ꓪꓽ ꓔꓯ ꓮ ꓡꓲ ꓐꓯ ꓪꓽ ꓒꓴꓽ ꓐꓱ ꓫꓵꓽ ꓬꓲ ꓓꓻ ꓬꓲ ꓕꓱ ꓡꓱ ꓖꓶ ꓢꓲ ꓠꓬꓲ ꓜꓽ ꓢꓲ ꓠꓬꓲ ꓖꓳ ꓡꓱ ꓢꓯꓼ ꓕꓴ ꓔꓬ ꓫꓵꓽ ꓟꓽ ꓥ꓿ ꓙꓲ-ꓢꓴ ꓡꓳꓸ ꓢꓴ ꓔꓯ ꓪꓽ ꓜꓲ ꓣꓳ ꓠꓬ ꓒꓲꓼ ꓙꓲꓽ ꓙꓳˍ ꓡꓳ꓿ ꓮ ꓟꓸ ꓢꓴ ꓐꓯ ꓮ ꓔꓲ ꓡꓯꓼ ꓫꓴ ꓮ ꓔꓲ ꓡꓲ ꓤ ꓬꓰ ꓢ ꓟ ꓥ꓿ ꓙꓲ-ꓢꓴ ꓡꓳꓸ ꓢꓴ ꓠꓬ ꓮ ꓘꓶꓸ ꓕꓱ ꓡꓱ ꓘꓴ ꓜꓲ ꓞꓳ ꓐꓱ ꓶ ꓓꓵꓽ ꓙꓽ ꓢꓲ ꓠꓬꓲ ꓖꓳ ꓡꓱ ꓟꓲꓽ ꓬꓰ ꓔꓬ ꓟ ꓣꓳ ꓥ ꓟꓲ ꓕꓱ ꓡꓱ ꓢꓷꓸˍ ꓟ ꓥꓳ꓿ ꓘꓴ ꓜꓲ ꓞꓳ ꓐꓱ ꓶ ꓓꓵꓽ ꓙꓽ ꓫꓸ ꓟ ꓥꓳ꓿ ꓘꓴ ꓜꓲ ꓞꓳ ꓘꓴꓽ ꓠꓯꓸꓼ ꓗꓪ ꓟꓽ ꓧꓳꓹ ꓟꓽ ꓪꓽ ꓡꓯꓽ ꓘꓳˍ ꓟ ꓗꓪ ꓡꓯꓽ ꓘꓳˍ ꓟ ꓬꓲ ꓫꓵꓹ ꓙꓰ ꓙꓳ ꓡ ꓥ ꓢꓶ ꓐꓯ ꓢꓲ ꓓꓵꓽ ꓙꓽ ꓫꓸ ꓟ ꓓꓵꓽ ꓙꓽ ꓞꓲꓸˍ ꓟ ꓗꓽ ꓙ ꓩꓴ ꓙˍ ꓟ ꓮ ꓕꓯꓽ ꓢꓲ ꓠꓬꓲ ꓟꓽ ꓔꓱꓹˍ ꓟ ꓟꓸ ꓟꓲ ꓓꓴꓽ ꓡ ꓥ ꓢꓶ ꓮ ꓡꓲ ꓫꓵꓽ ꓡꓰ ꓗꓶꓸ ꓒꓬꓹ ꓬꓰˍ ꓥ ꓢꓶ ꓮ ꓣꓳ ꓤ ꓟ ꓪꓴ-ꓢ ꓮ ꓣꓳ ꓤ ꓟ ꓮ ꓡꓲ ꓕꓲ ꓘꓴꓸ ꓗꓪ ꓠꓯꓹ ꓐꓲ ꓤ ꓗꓪ ꓮ ꓡꓲ ꓕꓲ ꓘꓴꓸ ꓗꓪ ꓪꓴꓸ ꓙꓰˍ ꓥ ꓢꓶ ꓘꓴ ꓜꓲ ꓞꓳ ꓗꓪ ꓟ ꓟꓸ ꓢꓴ ꓙꓲꓽ ꓢꓴ ꓡꓳꓸ ꓢꓴ ꓐꓴ ꓠꓬ ꓮꓽ ꓘꓶꓸ ꓖꓳ ꓡꓱ ꓓꓵꓽ ꓙꓽ ꓞꓲꓸˍ ꓟ ꓖꓳ ꓡꓱ ꓙꓳˍ ꓥꓳ꓿ ꓖꓳ ꓡꓱ ꓠꓬꓲ ꓠꓬꓲꓸ ꓠꓬꓲ ꓘꓴ ꓜꓲ ꓞꓳ ꓗꓪ ꓧꓳꓽ ꓢꓴ ꓐꓴ ꓔꓯ ꓣꓳ ꓒꓵꓽ ꓪ ꓡꓰ ꓠꓹ ꓟ ꓕꓱ ꓟ ꓠꓬ ꓠꓸ ꓐ ꓕꓲ ꓥꓳ꓿ ꓢꓯꓼ ꓕꓳ ꓐꓯ ꓔꓯ ꓪꓴ-ꓢ ꓔꓯ ꓠꓬ ꓙꓳ ꓒꓵꓽ ꓠ ꓔ ꓥꓳ ꓟ ꓥ꓿ ꓖꓳ ꓠꓬꓲ ꓙꓲ-ꓢꓴ ꓡꓳꓸ ꓢꓴ ꓟꓸ ꓢꓴ ꓐꓴ ꓔꓯ ꓖꓶ ꓒꓵꓽ ꓪ ꓡꓰ ꓠꓹ ꓟ ꓥ ꓟꓲ ꓣꓳ ꓖꓳ ꓡꓱ ꓢꓯꓼ ꓕꓴ ꓓꓴ ꓬꓰ ꓡꓯ꓿ 1 ꓕꓲ-ꓟꓳ-ꓕꓲ ꯊꓳ 5 ꓕꓱ 17 ꓝꓲꓸ ꓗꓪ ꓠꓬ ꓡꓰ ꓐꓯ ꓬꓲ ꓜꓲ ꓧꓳꓽ ꓗꓴꓸ ꓢꓲ ꓐꓯ ꓘꓶꓽ ꓟꓸ ꓖꓶˍ ꓟ ꓗꓪ ꓢꓯꓼ ꓕꓴ ꓢꓴ ꓟꓲꓽ ꓙꓲ ꓟꓲꓽ ꓡꓳꓸ ꓢꓴ ꓔꓯ ꓠꓬꓲꓽ ꓚ ꓒꓵꓽ ꓙꓲꓽ ꓙꓳˍ ꓡꓳ꓿ ꓔꓯ ꓠꓬꓲꓽ ꓚ ꓒꓵꓽ ꓙꓲꓽ ꓙꓳˍ ꓙꓳ꓿ ꓮꓽ ꓠꓱ ꓕꓯ ꓠꓬ ꓟꓲꓽ ꓡꓳꓸ ꓢꓴ ꓟꓲꓽ ꓙ ꓢꓴ ꓐꓯˍ ꓟ ꓠꓬ ꓟꓸ ꓢꓴ ꓘꓴ ꓜꓲ ꓞꓳ ꓗꓪ ꓧꓳꓽ ꓢꓴ ꓟꓸ ꓢꓴ ꓥ ꓟꓲ ꓥ ꓢꓲ ꓟꓸ ꓐ ꓡ ꓢꓴ ꓘꓴ ꓜꓲ ꓞꓳ ꓔꓯ ꓟꓸ ꓟꓲꓽ ꓟꓸ ꓖꓶ ꓢꓴ ꓕꓱ ꓡꓱ ꓫꓵꓽ ꓔꓯ ꓥ ꓟꓲ ꓐꓯ ꓔ ꓟ ꓥ ꓪ ꓐꓯ ꓠꓴ ꓟ ꓠꓬꓲꓸ ꓠꓬꓲ ꓣꓳ ꓮ ꓡꓲ ꓕꓲ ꓣꓳ ꓥ ꓟꓲ ꓕꓽ ꓟꓲ ꓡꓲ ꓝꓲ꓿ ꓖꓳ ꓠꓬꓲ ꓣꓳ ꓒꓵꓽ ꓡꓯꓽ ꓘꓳˍ ꓟ ꓘꓴꓽ ꓠꓯꓸꓼ ꓗꓪ ꓥ ꓟꓲ ꓪꓴ-ꓢ ꓠꓵꓻ ꓠꓲꓹ ꓔꓯ ꓓꓵꓽ ꓙ ꓛꓲ ꓝꓲ ꓢꓲ ꓠꓬꓲ ꓪꓴ-ꓢ ꓠꓵꓻ ꓠꓲꓹ ꓗꓪ ꓐꓰ ꓒꓵꓽ ꓡꓯꓽ ꓘꓳ ꓠꓹ ꓟ ꓥ ꓟꓲ ꓣꓳ ꓙꓰ ꓡꓯ꓿ ꓠꓴ ꓪꓽ ꓔꓯ ꓟꓽ ꓒꓵꓽ ꓠꓽ ꓟꓽ ꓐꓯˍ ꓟ ꓥ꓿ ꓟꓽ ꓐ ꓒꓲ-ꓡꓲ-ꓟꓷ ꓔꓯ ꓮꓽ ꓘꓶꓸ ꓒꓵꓽ ꓔꓬ ꓥꓳ ꓥꓳ꓿ ꓥ ꓟꓽ ꓥ꓿ ꓘꓴ ꓜꓲ ꓞꓳ ꓐꓴ ꓮꓽ ꓘꓶꓸ ꓒꓵꓽ ꓔꓬ ꓥꓳ꓿ ꓖꓳ ꓡꓱ ꓠꓬꓲ ꓕꓱ ꓟ ꓠꓬ ꓣꓳ ꓘꓴ ꓜꓲ ꓞꓳ ꓐꓴ ꓬꓰ ꓠ ꓔ ꓟ ꓟꓬꓱꓽ ꓥꓳ꓿ ꓝꓮꓲ ꓕꓲ ꓟ ꓠꓬꓲ ꓘꓶꓻ ꓕꓲ ꓘꓶ ꓓꓴ ꓓꓴ ꓮ ꓐꓯ ꓓꓴ ꓓꓴ ꓮ ꓐꓯ ꓥꓳ꓿ ꓕꓲ ꓣꓳ ꓛꓳ ꓕꓲ ꓣꓳ ꓘꓶꓸ ꓶ ꓡꓯꓽ ꓘꓳˍ ꓟ ꓟꓬꓱꓽ ꓬꓰ ꓠ ꓔ ꓥ ꓐꓰ ꓕꓲ-ꓢ-ꓡꓳ-ꓠꓲ-ꓬ ꓘꓴ ꓜꓲ ꓞꓳ ꓔꓯ ꓘꓶꓸ ꓶˍ ꓟ ꓡꓰ ꓐꓰ ꓠꓬꓲꓸ ꓠꓬꓲ ꓣꓳ ꓔꓯ ꓥ ꓟꓲ ꓘꓶꓸ ꓶ ꓬꓯꓼ ꓥ꓿ ꓖꓳ ꓟ ꓠꓬ ꓮꓽ ꓡ 14 ꓝꓲꓸ ꓗꓪ ꓐꓰ 15 ꓝꓲꓸ 5 ꓕꓱ ꓟ ꓞꓳ ꓐꓴ ꓔꓯ ꓮ ꓡꓲ ꓐꓯ ꓙꓳ ꓗꓽ ꓖꓶ ꓕꓱ ꓡꓱ ꓐꓯˍ ꓐ꓿ ꓮꓽ ꓠꓱ ꓕꓯ ꓖꓶ ꓞꓳ ꓐꓴ ꓠꓽ ꓙꓳˍ ꓐꓷˍ ꓟ ꓕꓱ ꓠꓬꓲꓸ ꓠꓬꓲ ꓦꓬꓼ ꓠꓬꓲ ꓡꓰ ꓐꓴ ꓫꓵꓽ ꓙꓳ ꓟꓽ ꓙꓳ꓿ ꓮ ꓠꓯ ꓕꓲ ꓧꓪꓹ ꓕꓲ ꓧꓪꓹ ꓣꓳ ꓡꓰ ꓮ ꓡꓲ ꓓꓴꓽ ꓙꓽ ꓡ꓿ ꓮ ꓠꓯ ꓟꓲ ꓟꓬ ꓥ ꓐꓴ ꓠꓲ ꓟꓽ ꓧꓳ꓿ ꓣꓳ ꓚꓲ ꓛꓬ ꓡꓰ ꓪꓴꓸ ꓡꓰ ꓐꓯ ꓩꓴ ꓡꓳ ꓪꓴꓸ ꓫꓵꓽ ꓙꓳˍ ꓕꓲ ꓧꓪꓹ ꓕꓲ ꓧꓪꓹ ꓥ꓿ ꓖꓳ ꓡꓱ ꓠꓬꓲ ꓐꓯ ꓠꓲꓹ ꓫꓵˍ ꓟ ꓕꓲ ꓗꓪ ꓠꓬ ꓪꓴ-ꓢ ꓐꓯ ꓘꓶ ꓔꓯ ꓟꓽ ꓠ ꓠꓹ꓾ ꓪꓴ-ꓢ ꓐꓯ ꓘꓶ ꓔꓯ ꓠ ꓠꓹ ꓠꓲꓹ ꓟꓽ ꓫꓵ ꓟꓽ ꓒꓵꓽ ꓛꓳ ꓢꓴ ꓞꓳ ꓐꓴ ꓕꓱ ꓡꓱ ꓫꓵꓽ ꓬꓰ ꓔꓬ ꓟ ꓬꓰ ꓔꓬ ꓢꓴ ꓥ ꓟꓲ ꓮ ꓠꓱ ꓗꓷ ꓙꓳˍ ꓐꓷ ꓕꓲ ꓟꓽ ꓓ ꓟ ꓠꓬ ꓕꓱ ꓡꓱ ꓫꓵꓽ ꓥꓳ꓿ ꓞꓳ ꓐꓴ ꓐꓯˍ ꓟ ꓠꓬ ꓪꓴ-ꓢ ꓐꓯ ꓘꓶ ꓔꓯ ꓠ ꓠꓹ ꓠꓲꓹ ꓟꓽ ꓫꓵ꓾ ꓪꓴ-ꓢ ꓐꓯ ꓘꓶ ꓔꓯ ꓒꓵꓽ ꓠꓲꓹ ꓟꓽ ꓫꓵ꓿ ꓮ ꓠꓱ ꓕꓯ ꓫꓬꓹ ꓧꓪ ꓤ ꓐꓴ ꓞꓳ ꓟꓳꓽ ꓐꓴ ꓚ ꓟꓲꓽ ꓕꓲ ꓟ ꓟꓸ ꓖꓶ ꓡ꓿ ꓢꓷꓹ ꓜꓲ ꓮꓽ ꓘꓶꓸ ꓓꓵꓽ ꓫꓵꓽ ꓢꓷꓸ ꓢꓷꓸ ꓕꓲ ꓜꓲ ꓗꓪ ꓞꓳ ꓐꓴ ꓟ ꓬꓲ ꓛꓲ ꓟꓲ ꓠꓯ ꓗꓪ ꓔ ꓠꓬꓹ ꓢꓲ ꓠꓬꓲ ꓬꓲ ꓟꓷꓽ ꓠꓷꓹ ꓧꓽ ꓔꓬ ꓙꓳ꓿ ꓕꓲ ꓠꓬꓲ ꓔ ꓖꓶ ꓕꓲ ꓢꓶꓽ ꓡꓰ ꓠꓹ ꓩ ꓟꓷꓽ ꓠꓷꓹ ꓗꓪ ꓟꓽ ꓞꓰꓻ ꓡ ꓙꓳ꓿ ꓮ ꓡꓲ ꓬꓲ ꓪꓴꓸ ꓐ ꓡꓯꓼ ꓒꓯꓹ ꓕꓲ ꓟ ꓡꓴ ꓢꓲ ꓠꓲ ꓟꓲꓽ ꓬꓲ ꓕꓯꓽ ꓢꓲ ꓠꓲ ꓖꓳ ꓡꓱ ꓠꓬꓲ ꓫꓬꓹ ꓧꓪ ꓤ ꓐꓯ ꓠꓲꓹ ꓫꓵˍ ꓟ ꓠꓬ ꓪꓴ-ꓢ ꓠꓲꓹ ꓡꓶꓽ ꓛꓳˍ ꓟ ꓪꓴ-ꓢ ꓐꓯ ꓘꓶ ꓠ ꓠꓹ ꓟ ꓗꓪ ꓣꓳ ꓠꓬ ꓮ ꓕꓯˍ ꓟꓬ ꓡꓰ ꓐꓯ ꓟꓬ ꓢꓶꓽ ꓜꓰꓽ ꓡꓰ ꓟꓬ ꓢꓶꓽ ꓜꓰꓽ ꓡꓰ ꓕꓲ ꓕꓲ ꓬꓲ ꓢꓲ ꓠꓬꓲ ꓘꓳ ꓣꓴ ꓕꓯ ꓢꓯꓸ ꓡꓰ ꓪꓴ-ꓢ ꓐꓯ ꓘꓶ ꓣꓳ ꓠꓯꓸꓼ ꓗꓪ ꓓꓴꓽ ꓡ ꓥ꓿ ꓖꓳ ꓗꓪ ꓕꓲ-ꓢ-ꓡꓲ-ꓬ ꓘꓳ ꓣꓴ ꓞꓳ ꓮꓽ ꓟꓯꓹ ꓖꓳ ꓡꓱ ꓐꓯ ꓔ ꓟ ꓥ ꓟꓲ ꓟ ꓬꓲ ꓢꓴ ꓞꓳ ꓐꓴ ꓔꓯ ꓤ ꓕꓽ ꓖꓶ ꓤ ꓡꓰ ꓖꓳ ꓡꓱ ꓐꓯ ꓔꓳ ꓫꓵꓽ ꓡꓰ ꓙꓳ꓿ ꓖꓳ ꓟ ꓣꓳ ꓠꓲꓹ ꓟ ꓗꓪ ꓣꓳ ꓡꓯꓼ ꓫꓵ ꓖꓳ ꓡꓱ ꓓꓴꓽ ꓙ ꓠꓬꓲ ꓝꓮꓲ ꓕꓲ ꓟ ꓠꓬ ꓡꓰ ꓐꓯ ꓔ ꓠꓲꓹ ꓟ ꓙꓬ ꓡꓰ ꓢꓴ ꓔꓯ ꓘꓶꓸ ꓖꓶ ꓕꓲ ꓐꓱ ꓠꓬꓲ ꓠꓬꓲ ꓘꓳ ꓣꓴ ꓞꓳ ꓗꓪ ꓠꓲꓹ ꓟ ꓙꓬ ꓡꓰ ꓢꓴ ꓙꓳ ꓟ ꓙꓳ꓿ ꓙꓳ ꓥ꓿ ꓫꓸ ꓤ ꓟꓶ ꓤ ꓔꓳꓹ ꓜꓳꓽ ꓢꓲ ꓠꓬꓲ ꓠꓲꓹ ꓟ ꓙꓬ ꓡꓰ ꓫꓵꓽ꓾ ꓕꓲ ꓫꓵꓽ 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 ꓪꓴ ꓡ ꓪꓴ ꓔꓳꓹ ꓜꓳꓽ ꓢꓲ ꓠꓲꓹ ꓟ ꓙꓬ ꓡꓰ ꓫꓵꓽ꓿ ꓥ ꓠꓬ ꓪꓴ-ꓢ ꓔꓯ ꓦ ꓡꓱˍ ꓟ ꓗꓪ ꓠꓲꓹ ꓟ ꓙꓬ ꓡꓰ ꓫꓵꓽ꓿ ꓕꓱ ꓡꓱ ꓫꓵꓽ ꓮꓽ ꓘꓶꓸ ꓙꓳ ꓗꓪ ꓥ꓿ ꓕꓲ ꓧꓪꓹ ꓕꓲ ꓧꓪꓹ ꓡꓰ ꓡ ꓞꓳ ꓠꓬ ꓡꓰ ꓗꓹ ꓥ ꓐꓯ ꓠꓬ ꓕꓲ ꓧꓪꓹ ꓕꓲ ꓧꓪꓹ ꓠꓬ ꓣꓳ ꓠꓲꓹ ꓟ ꓠꓬ ꓕꓶꓻ ꓕꓶꓻ ꓗꓹ ꓟ ꓫꓱ ꓫꓱ ꓗꓹ꓿ ꓕꓲ ꓧꓪꓹ ꓧꓪ ꓠꓬ ꓣꓳ ꓠꓲꓹ ꓟ ꓡꓰ ꓗꓹ ꓙꓬ ꓙꓬ ꓗꓹ ꓫꓵꓽ꓿ ꓟꓴꓽ ꓖꓪ ꓥ ꓟꓲ ꓫꓱ ꓖꓶ ꓠꓲꓹ ꓟ ꓫꓵ ꓥ ꓟ ꓥ꓿ ꓪꓽ ꓥ ꓟꓲ ꓘꓴꓽ ꓠꓲꓹ ꓟ ꓫꓵ꓿ ꓬꓲ ꓔ ꓐꓯ ꓟꓲ ꓗꓴꓷꓼ ꓬꓲ ꓟꓶ ꓣꓱ ꓫꓵ ꓮ ꓟꓬ ꓧꓪ ꓔꓳꓹ ꓜꓳꓽ ꓗꓷ ꓥ ꓢꓶ꓿ ꓟꓽ ꓙꓲ ꓛꓬ ꓡꓰ ꓕꓲ ꓧꓪꓹ ꓕꓲ ꓧꓪꓹ ꓖꓳ ꓡꓱ ꓔꓳꓹ ꓜꓳꓽ꓿ ꓖꓳ ꓡꓱ ꓠꓬꓲ ꓐꓯ ꓠꓲꓹ ꓫꓵ ꓟ ꓣꓳ ꓘꓳ ꓜꓲ ꓞꓳ ꓗꓪ ꓠꓲꓹ ꓟ ꓙꓬ ꓡꓰ ꓓꓴ ꓬꓲ ꓫꓵꓽ ꓬꓲ ꓙꓰ ꓕꓱ ꓡꓱ ꓫꓵꓽ ꓙꓳˍ ꓕꓯ ꓕꓲ ꓟ ꓛꓳꓽ ꓕꓲ ꓟ ꓬꓲ ꓠꓬꓲ ꓖꓶ ꓡꓯꓽ ꓘꓳ ꓠꓹ ꓟ ꓣꓳ ꓢꓯꓼ ꓕꓴ ꓓꓴ ꓬꓰ ꓡꓯ꓿ ꓝꓮꓲ ꓕꓲ ꓟ ꓢꓯꓼ ꓐꓽ ꓢꓴ ꓔꓯ ꓬꓰ ꓙ ꓕꓱ ꓡꓱ ꓐꓯˍ꓿ ꓧꓪꓽ ꓖꓳ ꓓꓱ ꓗꓪ ꓢꓯꓼ ꓐꓽˍ ꓟ ꓙꓳ ꓟ ꓙꓳˍ꓾ ꓙꓳˍ ꓥꓳ꓿ ꓦ ꓗꓪ ꓢꓯꓼ ꓐꓽˍ ꓟ ꓙꓳ ꓟ ꓙꓳˍ꓾ ꓙꓳˍ ꓥꓳ꓿ ꓜꓽ ꓓꓴ ꓟꓽ ꓙꓳ ꓢꓲ ꓢꓯꓼ ꓐꓽ ꓢꓴ ꓡꓰ ꓟꓽ ꓙꓳˍ꓾ ꓙꓳˍ ꓥꓳ꓿ ꓖꓳ ꓡꓱ ꓠꓬꓲ ꓢꓯꓼ ꓐꓽ ꓢꓴ ꓔꓯ ꓟꓳꓻˍ ꓕꓯ ꓦ ꓗꓪ ꓢꓯꓼ ꓐꓽˍ ꓥꓳ ꓐꓯ ꓠꓬ ꓦ ꓗꓪ ꓢꓯꓼ ꓙꓳ ꓡ ꓠꓹ ꓟ ꓪꓴ-ꓢ ꓐꓯ ꓘꓶ ꓥꓳ ꓟꓸ ꓖꓶ ꓬꓲ ꓠꓬꓲꓸ ꓖꓶ ꓢꓯꓼ ꓖꓶ ꓧꓪꓽ ꓖꓳ ꓓꓱ ꓗꓪ ꓢꓯꓼ ꓐꓽˍ ꓥꓳ ꓐꓯ ꓠꓬ ꓜꓽ ꓓꓴ ꓓꓴ ꓟꓽ ꓙꓳˍ ꓥꓳ ꓐꓯ ꓠꓬ ꓬꓲꓻ ꓙ ꓡꓯꓽ ꓘꓳˍ ꓟ ꓫꓱꓸ ꓤ ꓡꓯꓽ ꓘꓳˍ ꓟ ꓙꓳ ꓓꓴ ꓬꓰ ꓟꓽ ꓐꓰ ꓘꓳ ꓜꓲ ꓞꓳ ꓔꓯ ꓬꓲ ꓠꓬꓲꓸ ꓖꓶˍ ꓟ ꓡꓰ ꓐꓰ ꓠꓬꓲꓸ ꓣꓳ ꓔꓯ ꓥ ꓟꓲ ꓬꓲ ꓠꓬꓲꓸ ꓖꓶˍ ꓟ ꓐꓯ ꓘꓶ ꓥꓳ꓿ ꓖꓳ ꓟ ꓑꓳꓸ ꓓꓴ ꓠꓬꓲ ꓣꓳ ꓢꓯꓼ ꓐꓽˍ ꓟ ꓬꓲ ꓫꓵꓽ ꓬꓲ ꓙꓰ ꓗꓪ ꓝꓮꓲ ꓕꓲ ꓟ ꓠꓬ ꓡꓰ ꓐꓯ ꓔ ꓥ ꓐꓯ ꓠꓬ ꓮꓽ ꓙꓵ ꓢꓴ ꓔꓯ ꓟꓳꓸ ꓠꓲꓹ ꓟ ꓫꓵˍ ꓟ ꓡꓰ ꓐꓯ ꓣꓱꓽ ꓠꓯꓹ ꓡꓳ ꓕꓱ ꓡꓱ ꓐꓯˍ꓿ ꓠꓲꓹ ꓟ ꓫꓵˍ ꓟ ꓠꓽ ꓫꓬꓹ ꓧꓪ ꓤ ꓐꓴ ꓧꓪꓸ ꓡꓰ ꓓꓴ ꓚꓱꓹ ꓓꓽ ꓟ ꓥꓳ꓿ ꓠꓲꓹ ꓟ ꓫꓵˍ ꓟ ꓠꓬ ꓪꓺ ꓡ ꓓꓴ ꓥꓳ꓿ ꓥ ꓟꓽ ꓥ ꓬꓲꓼ ꓤ ꓠꓬꓲ ꓤ ꓐꓴ꓿ ꓠꓲꓹ ꓟ ꓟꓽ ꓫꓵ ꓠꓬ ꓠꓴ ꓒꓬꓱꓼ ꓡꓯ꓿ ꓒꓬꓱꓼ ꓡ ꓟꓽ ꓓ꓿ ꓠꓲꓹ ꓮꓸ ꓫꓵ ꓗꓪ ꓥ ꓟꓲ ꓣꓳ ꓠꓲꓹ ꓟ ꓫꓵˍ ꓟ ꓕꓲ ꓟ ꓙꓴꓽ ꓕꓲ ꓟ ꓧꓳꓹ ꓡꓯꓽ ꓘꓳ ꓐ ꓡ ꓠꓹ ꓟ ꓥ ꓟꓲ ꓠꓲꓹ ꓟ ꓫꓵˍ ꓟ ꓬꓲꓻ ꓙ ꓔ ꓙ ꓡꓯꓽ ꓘꓳˍ ꓟ ꓗꓪ ꓥ ꓟꓲ ꓠꓲꓹ ꓟ ꓫꓵˍ ꓟ ꓘꓶꓸ ꓶ ꓡꓯꓽ ꓘꓳˍ ꓟ ꓗꓪ ꓥ ꓟꓲ ꓠꓲꓹ ꓟ ꓫꓵˍ ꓟ ꓮ ꓘꓶꓸ ꓣꓱꓽ ꓬꓯꓼˍ ꓥ꓿ ꓖꓳ ꓡꓱ ꓥ ꓟꓲ ꓟꓲ ꓠꓯ ꓡ ꓞꓳ ꓠꓬ ꓡꓰ ꓗꓹ ꓤ ꓠꓱ ꓗꓪ ꓐꓰ ꓢꓲꓽ ꓫꓵ ꓘꓳ ꓡꓰ ꓗꓪ ꓛꓲ ꓠꓲꓹ ꓟ ꓦꓶˍ ꓟ ꓠꓲꓹ ꓟ ꓙꓳ ꓫꓵ꓿ ꓕꓲ ꓘꓶꓽ ꓤ ꓣꓳ ꓔꓯ ꓐꓯ ꓥꓳꓽ ꓡ ꓐꓯ ꓠꓽ ꓮ ꓠ ꓢ ꓘꓶꓽ ꓛꓲ ꓠꓽ ꓮꓽ ꓜꓽ ꓤ꓿ ꓖꓳ ꓡꓱ ꓠꓬꓲ ꓘꓴ ꓜꓲ ꓞꓳ ꓔꓯ ꓡꓰ ꓐꓯ ꓮꓽ ꓙꓵ ꓢꓴ ꓠꓲꓹ ꓟ ꓫꓵꓻ ꓡꓯꓽ ꓘꓳ ꓕꓱ ꓡꓱ ꓐꓱ ꓕꓲ ꓕꓲ-ꓢ-ꓡꓳ-ꓠꓲ-ꓬ ꓕꓳ ꓢ ꓕꓱ ꓟ 11 ꓝꓲꓸ 15 ꓝꓲꓸ ꓗꓪ ꓠꓬ ꓐꓯ ꓘꓶꓽ ꓔꓯ ꓟꓽ ꓒꓵꓽ ꓛꓳ ꓢꓴ ꓔꓯ ꓡꓰ ꓐꓯ ꓛꓳꓽ ꓒꓯꓹ ꓡꓰ ꓕꓽ ꓬꓰ ꓙꓳ꓿ ꓮꓽ ꓠꓳ ꓝꓮꓲ ꓕꓱ ꓟ ꓕꓽ ꓙ ꓡꓯꓽ ꓘꓳ꓿ ꓖꓳ ꓡꓱ ꓥ ꓟꓲ ꓔꓯ ꓝꓸ ꓢꓲ ꓠꓲ ꓖꓳ ꓗꓪ ꓪꓴ-ꓢ ꓠꓵ ꓠꓲꓹ ꓟ ꓠꓬ ꓙꓳˍ ꓢꓲ ꓐ ꓛꓴꓽ ꓙꓳ ꓢꓴ ꓠꓬ ꓕꓽ ꓚ ꓙꓳ꓿ ꓛꓴꓽ ꓙꓳ ꓢꓴ ꓠꓬ ꓕꓽ ꓢꓪꓸ ꓗꓷ ꓕꓱ ꓡꓱ ꓐꓱ ꓫꓬꓼ ꓐꓷ꓿ ꓮ ꓡꓲ ꓐꓯ ꓬꓲꓼ ꓤ ꓠꓬꓲ ꓤ ꓡꓰ ꓐꓰ ꓘꓶꓸ ꓶ ꓡꓯꓽ ꓘꓳ ꓕꓱ ꓐꓰ ꓐꓯ ꓢꓲ ꓐꓳ ꓕꓱ꓿ ꓮ ꓠꓯ ꓖꓳ ꓟ ꓠꓽ ꓠꓬꓲ ꓫꓵꓽ ꓣꓳ ꓓꓳꓽ ꓙꓽ ꓓꓳ ꓙꓳˍ ꓟ ꓥ꓿ ꓖꓳ ꓠꓬ ꓪꓴ-ꓢ ꓐꓯ ꓘꓶ ꓔꓯ ꓟꓽ ꓠ ꓠꓹ ꓢꓴ ꓟꓽ ꓒꓵꓽ ꓢꓴ ꓕꓱ ꓡꓱ ꓫꓵꓽ ꓞꓳ ꓙꓲꓽ ꓔꓯ ꓠꓬ ꓛꓳꓽ ꓒꓯꓹ ꓡꓰ ꓕꓽ ꓬꓰ ꓙꓻ ꓡꓰ ꓕꓽ ꓙꓻ ꓡꓯꓽ ꓘꓳ ꓢꓲꓽ ꓕꓲ ꓧꓪꓹ ꓐꓯ ꓔ꓿ ꓝꓮꓲ ꓕꓲ ꓧꓪꓹ ꓠꓬ ꓡꓰ ꓐꓯ ꓛꓴꓽ ꓙꓳ ꓢꓴ ꓠꓬ ꓕꓲ ꓧꓪꓹ ꓠꓬ ꓕꓽ ꓚꓬꓹ ꓗꓷ ꓕꓽ ꓢꓪꓸ ꓗꓷ ꓐꓱ ꓬꓲ ꓬꓲꓼ ꓤ ꓠꓬꓲ ꓤ ꓫꓱ ꓫꓱ ꓐꓬ ꓡꓰ ꓐꓯ ꓘꓶꓸ ꓖꓶ ꓡꓯꓽ ꓘꓳ ꓕꓱ ꓡꓱ ꓐꓯ ꓐꓳ ꓕꓱ꓿ ꓖꓪ ꓐꓳ ꓠꓴ ꓠꓬ ꓞꓳ ꓐꓴ ꓔꓯ ꓥ ꓟꓲ ꓠꓲꓹ ꓟ ꓙꓰ ꓡꓰ ꓢꓴ ꓔꓯ ꓥ ꓟꓲ ꓢꓯꓼ ꓐ ꓢꓴ ꓔꓯ ꓥ ꓟꓲ ꓮꓽ ꓙꓵ ꓔꓯ ꓟꓳꓸ ꓠꓲꓹ ꓟ ꓫꓵ ꓢꓲ ꓠꓬꓲ ꓮꓸ ꓙꓵ ꓠꓬꓲ ꓤ ꓫꓱ ꓫꓱ ꓐꓰ ꓢꓳꓸ ꓢꓲ ꓠꓬꓲ ꓘꓶꓸ ꓖꓶ ꓡꓯꓽ ꓘꓳ ꓠꓹ ꓟ ꓕꓱ ꓟ ꓠꓬ ꓣꓳ ꓘꓴ ꓜꓲ ꓞꓳ ꓐꓴ ꓬꓰ ꓠ ꓔ ꓟ ꓟꓬꓱꓽ ꓙꓲ-ꓢꓴ ꓞꓳ ꓤ ꓐꓴ ꓬꓰ ꓠ ꓔ ꓟ ꓟꓬꓱꓽ ꓥ ꓡꓳ ꓐꓯˍ ꓟ ꓣꓳ ꓕꓱ ꓡꓱ ꓢꓳ ꓟꓶ ꓓꓴ ꓙꓳˍ ꓡꓳ꓿ ꓝꓮꓲ ꓕꓲ ꓟ ꓙꓲˍ ꓟ ꓬꓲ ꓖꓶ ꓡꓯꓽ ꓘꓳ ꓕꓱ ꓡꓱ ꓐꓱ ꓫꓵ ꓟꓽ ꓙꓲˍ ꓟ ꓠꓯꓸ ꓟꓽ ꓙꓲˍ ꓟ ꓟꓽ ꓚꓱꓹ ꓖꓶ ꓠꓹ ꓟ ꓜꓽ ꓟꓳ ꓮ ꓕꓯˍ ꓟꓲ ꓙꓲˍ ꓟ ꓡꓰ ꓬꓲ ꓖꓶ ꓡꓯꓽ ꓘꓳ꓿ ꓠꓱꓸ ꓐꓯꓼ ꓢꓴ ꓮꓽ ꓙꓵ ꓔꓯ ꓙꓲˍ ꓟ ꓬꓰ ꓠꓹ ꓟ ꓢꓯꓼ ꓕꓵꓼ ꓣꓳ ꓟ ꓓꓳ 12 ꓕꓱ 17 ꓝꓲꓸ ꓗꓪ ꓥ ꓟꓲ ꓟꓽ ꓙꓲˍ ꓟ ꓔꓯ ꓟꓽ ꓙꓲˍ ꓟ ꓕꓽ ꓚꓱꓹ ꓖꓶ꓿ ꓞꓳ ꓤ ꓮꓽ ꓙꓵ ꓔꓯ ꓮ ꓡꓲ ꓐꓯ ꓡꓳꓸ ꓐꓬꓽˍ ꓟ ꓬꓲ ꓖꓶ ꓢꓲ ꓜꓽ ꓟꓳ ꓕꓱ ꓡꓱ ꓐꓯˍ ꓟ꓿ ꓖꓳ ꓡꓱ ꓠꓬꓲ ꓣꓳ ꓚꓲ ꓛꓬ ꓥ ꓟꓲ ꓜꓽ ꓟꓳ ꓐ ꓡ ꓠꓹ ꓟ ꓣꓳ ꓚꓲ ꓛꓬ ꓟꓲ ꓧꓪꓸ ꓛꓲ ꓪ ꓡꓰ ꓝꓲ ꓠꓹ ꓟ ꓮꓽ ꓘꓶꓸ ꓣꓳ ꓚꓬꓹ ꓐꓷ꓿ ꓣꓳ ꓠꓬ ꓚꓳ ꓒꓯꓹ ꓔꓯ ꓕꓽ ꓐꓯ ꓢꓲ ꓣꓳ ꓔꓯ ꓕꓲ ꓘꓶꓽ ꓐꓯ ꓞꓳ ꓡ ꓕꓯ ꓠꓬ ꓬꓲ ꓔꓯ ꓢ ꓫꓵꓽ ꓛꓲ ꓣꓳ ꓮ ꓡꓲ ꓐꓯ ꓪꓽ ꓛꓴꓽ ꓚꓱꓹ ꓠꓹ ꓟ ꓠꓲꓹ ꓟ ꓙꓳ ꓫꓵꓽ꓿ ꓥꓪ ꓕꓲ ꓧꓪꓹ ꓕꓲ ꓧꓪꓹ ꓐꓯ ꓖꓴ ꓙ ꓖꓳ ꓗꓪ ꓙ ꓖꓳ ꓬꓲ ꓖꓳ ꓗꓪ ꓙ ꓗꓪ ꓗꓪ ꓢꓲ ꓠꓴ ꓔꓯ ꓕꓲ ꓕꓶꓻ ꓒꓵꓽ ꓫꓬꓹ ꓖꓶ ꓠꓲ ꓕꓱ ꓡꓱ ꓓꓴꓽ ꓙꓳ ꓫꓵꓽ ꓡ ꓟꓬ ꓧꓪꓹ ꓗꓷ ꓡꓰ ꓟꓽ ꓢꓷ꓿ ꓖꓳ ꓡꓱ ꓠꓬꓲ ꓮꓽ ꓟ ꓥ ꓟꓲ ꓛꓳꓽ ꓒꓯꓹ ꓛꓳꓽ ꓤ ꓔꓯ ꓙꓲˍ ꓟ ꓬꓲ ꓖꓶ ꓡꓯꓽ ꓘꓳˍ ꓟ ꓕꓱ ꓟ ꓥ ꓟꓲ ꓟꓽ ꓙꓳ ꓟꓽ ꓓ ꓟ ꓥ꓿ ꓙꓲˍ ꓟ ꓬꓰˍ ꓟ ꓮꓽ ꓙꓵ ꓠꓬ ꓪꓴ-ꓢ ꓠꓲꓹ ꓒꓴ ꓓꓴ ꓪꓴ-ꓢ ꓗꓹ ꓛꓲ ꓓꓴ ꓥ ꓡꓳ꓿ ꓫꓬꓹ ꓧꓪ ꓤ ꓐꓴ ꓛꓳꓽ ꓒꓯꓹ ꓔꓯ ꓟꓽ ꓙꓲ ꓬꓰ ꓖꓶˍ ꓟ ꓛꓳꓽ ꓒꓯꓹ ꓔꓯ ꓟꓽ ꓙꓲ ꓓꓵꓽ ꓙˍ ꓟ ꓮꓽ ꓙꓵ ꓠꓬ ꓪꓴ-ꓢ ꓟꓽ ꓠꓵˍ ꓟ ꓟꓬꓱꓽ ꓥ ꓡꓳ꓿ ꓕꓱ ꓟ ꓕꓱ ꓡꓱ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓖꓳ ꓡꓱ ꓠꓬꓲ ꓞꓳ ꓤ ꓮꓽ ꓙꓵ ꓔꓯ ꓣꓳ ꓮ ꓡꓲ ꓐꓯ ꓡꓳꓸ ꓐꓬˍ ꓟ ꓬꓲꓼ ꓢꓲ ꓠꓬꓲ ꓮ ꓪꓴꓽ ꓚꓲ ꓛꓬ ꓥ ꓟꓲ ꓜꓽ ꓟꓳꓽ ꓪ ꓡꓰ ꓝꓲ ꓕꓱ ꓡꓱ ꓐꓯˍ ꓐꓷ꓿ ꓝꓮꓲ ꓢ ꓘꓶꓻ ꓕꓲ ꓘꓶꓻ ꓗꓪ ꓢꓲ ꓛꓳꓽ ꓝꓲꓸ ꓗꓪ ꓐꓰ 22 ꓝꓲꓸ ꓟ ꓗꓪ ꓐꓯ ꓘꓶꓽ ꓟ ꓥꓳ꓿ ꓪꓴ-ꓢ ꓠꓲꓹ ꓡꓶꓽ ꓙꓳˍ ꓟ ꓡꓰ ꓐꓰ ꓬꓰ ꓠꓹ ꓟ ꓬꓲ ꓚꓱꓹ ꓗꓪ ꓣꓳ ꓔꓯ ꓟꓸ ꓖꓶ ꓔ꓿ ꓖꓳ ꓡꓱ ꓠꓬꓲ ꓖꓳ ꓗꓪ ꓢꓲ ꓛꓳꓽ ꓝꓲꓸ ꓗꓪ ꓚꓳ ꓐꓳ ꓣꓳ ꓡꓳꓸ ꓠꓬꓲ ꓕꓯ ꓠꓬ ꓮ ꓡꓲ ꓐꓯ ꓦ ꓮ ꓕꓯˍ ꓟꓲ ꓗꓹ ꓛꓲ꓾ ꓮ ꓕꓯˍ ꓟꓲ ꓗꓹ ꓛꓲ꓿ ꓒꓲ-ꓡꓲ-ꓒꓲ ꓕꓳ 4 ꓕꓲ 6 ꓝꓲꓸ ꓗꓪ ꓥ ꓟꓲ ꓮ ꓕꓯˍ ꓟꓲ ꓢꓲ ꓒꓽ ꓠꓯꓸꓼ ꓗꓪ ꓗꓹ ꓛꓲ ꓗꓹ ꓛꓲ ꓝꓲ ꓓꓴ ꓒꓳ-ꓡꓳ ꓡꓰ ꓐꓯ ꓔ ꓥ꓿ ꓮꓸ ꓫꓵ ꓑꓶꓸ ꓓꓴ ꓣꓳ ꓗꓹ ꓛꓲ ꓠꓹ ꓔ꓿ ꓠꓬꓲꓸ ꓠꓬꓲ ꓣꓳ ꓠꓬ ꓮ ꓡꓲ ꓕꓲ ꓣꓳ ꓥ ꓟꓲ ꓪꓴ-ꓢ ꓬꓲ ꓤ ꓬꓲ ꓠꓱ ꓥ ꓟ ꓑꓶꓸ ꓓꓴ ꓪ ꓔꓲ ꓤ ꓥ ꓟ ꓑꓶꓸ ꓓꓴ ꓔꓲ ꓞꓲꓼ ꓕꓲ ꓑ ꓟ ꓗꓴꓷꓼ ꓮ ꓘꓶꓸ ꓗꓹ ꓛꓲˍ ꓟ ꓫꓵꓻˍ ꓟ ꓠꓹ ꓟ ꓟꓽ ꓙꓳˍ ꓟ ꓗꓴꓷꓼ ꓗꓪ ꓔꓬ ꓢꓴ ꓥ ꓟ ꓑꓶꓸ ꓓꓴ ꓟꓲ ꓠꓯ ꓗꓪ ꓡꓳ ꓡꓳ ꓤ ꓫꓸ ꓙꓵ ꓡ ꓕꓯ ꓐꓯˍ ꓟꓲ ꓮ ꓡꓲ ꓐꓯ ꓗꓹ ꓛꓲ ꓪ ꓡꓰ ꓝꓲ꓿ ꓝꓮꓲ ꓟꓽ ꓢꓲ ꓢꓲ ꓒꓽ ꓠꓯꓸꓼ ꓗꓪ ꓣꓳ ꓠꓬ ꓕꓯˍ ꓟꓲ ꓗꓹ ꓛꓲ ꓠꓯꓹ ꓡꓳ꓿ ꓖꓳ ꓡꓱ ꓥ ꓟꓲ ꓕꓲ ꓧꓪꓹ ꓕꓲ ꓧꓪꓹ ꓫꓵꓽ ꓤ ꓧꓪ ꓤ ꓐꓴ ꓣꓳ ꓪꓴꓸ ꓓꓴ ꓕꓯ ꓟꓽ ꓘꓴ ꓛꓲ ꓕꓱ ꓡꓱ ꓫꓵꓽ ꓖꓶ ꓔꓳꓹ ꓜꓳꓽˍ ꓟ ꓦꓬꓼ ꓠꓬꓲ ꓠꓽ ꓙꓳˍ ꓥ꓿ ꓐꓯ ꓠꓲꓹ ꓫꓵˍ ꓟ ꓮꓽ ꓙꓵ ꓠꓬ ꓮ ꓡꓲ ꓫꓵꓽ ꓔꓳꓹ ꓜꓳꓽ ꓡ ꓐꓯˍ ꓟꓲ ꓣꓳ ꓢꓲ ꓒꓽ ꓔꓯ ꓓꓵꓽ ꓙꓽ ꓛꓲ ꓝꓲ꓿ ꓢꓲ ꓒꓽ ꓔꓯ ꓠꓴ ꓓꓵꓽ ꓙꓽ ꓛꓲ ꓢꓲ ꓪꓽ ꓘꓴ ꓪꓸ ꓥꓳ ꓐꓯ ꓠꓬ ꓠꓴ ꓠꓲꓹ ꓟ ꓗꓪ ꓠꓲꓹ ꓗꓳꓸ ꓖꓶ ꓡ ꓟ ꓟꓶ ꓢꓲ ꓠꓬꓲ ꓗꓹ ꓛꓲ ꓓꓴ ꓥ ꓟꓲ ꓙꓳ ꓡ ꓥꓳ꓿ ꓝꓮꓲ ꓕꓲ ꓟ ꓟꓽ ꓠꓽ ꓠ ꓪꓽ ꓘꓴ ꓘꓳ ꓜꓲ ꓞꓳ ꓔꓯ ꓬꓲ ꓠꓬꓲ ꓖꓶ ꓠ ꓟꓽ ꓠꓽ ꓠ ꓪꓽ ꓘꓴ꓿ ꓖꓳ ꓡꓱ ꓥ ꓟꓲ ꓕꓲ ꓠꓬꓲ ꓕꓲ ꓠꓬꓲ ꓕꓲ ꓠꓬꓲ ꓕꓲ ꓠꓬꓲ ꓟꓲꓽ ꓟꓽ ꓬꓰ ꓪꓽ ꓤ ꓪꓽ ꓘꓴ ꓕꓱ ꓡꓱ ꓠꓽ ꓟꓽ ꓐꓯ ꓓꓳ ꓢꓯꓼ ꓕꓳ ꓗꓪ ꓖꓳ ꓠꓬꓲ ꓟꓽ ꓠꓽ ꓠ ꓪꓽ ꓘꓴ ꓠꓹ ꓟ ꓡꓴꓽ ꓘꓹ ꓓꓳ 18 ꓕꓱ 1 ꓝꓲꓸ ꓗꓪ ꓬꓰ-ꓢꓴ ꓡꓰ ꓮꓽ ꓠꓲꓹ ꓟ ꓟꓽ ꓙꓰ ꓙꓰ ꓪꓽ ꓘꓴ ꓠꓹ ꓟ ꓖꓳ ꓗꓪ ꓔꓯ ꓥꓳ ꓕꓯ ꓟ ꓟꓶ ꓛꓲ ꓟꓸ ꓐꓲ ꓖꓳ ꓢꓲ ꓒ ꓕꓲ ꓣꓳ ꓔꓯ ꓥꓳ ꓖꓳ ꓡꓱ ꓟꓸ ꓖꓶ ꓔ꓿ ꓗꓳ ꓐꓳ ꓬꓲ ꓐꓶꓹ ꓟꓽ ꓐꓯꓳ꓿ ꓠꓲꓹ ꓟ ꓟꓽ ꓙꓬ ꓡꓰ ꓠꓹ ꓟ ꓪꓽ ꓘꓴ ꓠꓹ ꓟ ꓣꓳ-ꓟ ꓕꓳ 12 ꓕꓱ 12 ꓝꓲꓸ ꓗꓪ ꓠꓬ ꓡꓰ ꓐꓯ ꓪꓽ ꓘꓴ ꓟ ꓗꓪ ꓢꓯꓼ ꓕꓵꓼ ꓣꓳ ꓕꓲ ꓜꓴꓻ ꓟ ꓗꓪ ꓡꓳꓸ ꓓꓰ ꓪꓽ ꓓꓳ ꓫꓬ ꓠꓲ ꓮꓸ ꓫꓵ ꓟꓽ ꓘꓳ꓿ ꓪꓽ ꓘꓴ ꓟ ꓗꓪ ꓮ ꓕꓯꓽ ꓟꓬ ꓡꓰ ꓐꓯ ꓢꓯꓼ ꓕꓵꓼ ꓐꓯ ꓠꓲꓹ ꓫꓵˍ ꓟ ꓠꓬ ꓣꓳ ꓪꓴ-ꓢ ꓔꓯ ꓓꓵꓽ ꓙ ꓛꓲ ꓡ ꓕ ꓑꓳꓸ ꓶꓼ ꓓꓰ ꓪꓽ ꓘꓴ꓿ ꓖꓳ ꓟ ꓠꓬ ꓣꓳ ꓟꓽ ꓠꓽ ꓠ ꓪꓽ ꓘꓴ ꓟ ꓥ ꓟꓽ ꓥ꓿ ꓪꓽ ꓘꓴ ꓙꓲ ꓥ ꓕ ꓑꓳꓸ ꓗꓪ ꓠꓴ ꓓꓵꓽ ꓙ ꓛꓲ ꓡ ꓟ ꓠꓴ ꓬꓲꓼ ꓖꓳ ꓗꓪ ꓐꓰ ꓥꓳ꓾ ꓠꓴ ꓟꓲꓽ ꓬꓰ ꓔꓶꓸ ꓗꓪ ꓟꓲ ꓥꓳ꓾ ꓮ ꓡꓲ ꓗꓪ ꓥ ꓟꓲ ꓢꓲ ꓒꓽ ꓔꓯ ꓓꓵꓽ ꓙ ꓛꓲ ꓡ ꓕꓯ ꓶꓼ ꓓꓰ ꓪꓽ ꓘꓴ꓿ ꓗꓳ ꓡꓱ ꓛꓲ ꓣꓳ 4 ꓕꓱ 2 ꓝꓲꓸ ꓗꓪ ꓠꓬ ꓡꓰ ꓐꓯ ꓠꓲꓹ ꓟ ꓫꓵꓽ ꓢꓲ ꓠꓬ ꓡꓰ ꓐꓯ ꓟꓽ ꓠꓽ ꓠ ꓪꓽ ꓘꓴ꓿ ꓪꓽ ꓘꓴ ꓟ ꓗꓪ ꓪꓴ-ꓢ ꓔꓯ ꓫꓸ ꓟꓳ ꓢꓲ ꓠꓬꓲ ꓧꓪꓸ ꓛꓲ ꓠꓽ ꓔ ꓥ꓿ ꓪꓴ-ꓢ ꓥ ꓔꓯ ꓖꓶ ꓡꓯ꓾ ꓥ ꓔꓯ ꓖꓶ ꓡꓯ꓾ ꓥ ꓔꓯ ꓖꓶ ꓡꓯ ꓐꓯ ꓟ ꓡꓰ ꓟꓽ ꓥ ꓥ ꓥ꓿ ꓣꓳ ꓚꓲ ꓛꓬ ꓥ ꓟꓲ ꓧꓪꓸ ꓛꓲ ꓪ ꓥ꓿ ꓚꓲ ꓛꓬ ꓥ ꓟꓲ ꓓꓵꓽ ꓙ ꓢꓲ ꓠꓬꓲ ꓚꓬꓹ ꓠꓬꓲ ꓢꓲ ꓠꓬꓲ ꓮ ꓡꓲ ꓐꓯ ꓪꓴ-ꓢ ꓔꓯ ꓫꓸ ꓟꓳ ꓟ ꓠꓲꓹ ꓟ ꓗꓪ ꓐꓰ ꓧꓪꓸ ꓛꓲ ꓟ ꓠꓲꓹ ꓟ ꓗꓪ ꓐꓰ ꓶꓼ ꓓꓰ ꓪꓽ ꓘꓴ ꓕꓱ ꓡꓱ ꓐꓯ꓿ ꓖꓳ ꓡꓱ ꓪꓴ-ꓢ ꓔꓯ ꓫꓸ ꓟꓳ ꓟ ꓪꓴ-ꓢ ꓔꓯ ꓪꓽ ꓘꓴ ꓟ ꓮꓽ ꓙꓵ ꓡꓱꓸ ꓠꓬ ꓡꓰ ꓐꓯ ꓪꓴ-ꓢ ꓠꓲꓹ ꓡꓶꓽ ꓥ ꓡꓳ ꓕꓱ ꓡꓱ ꓐꓯ ꓟ ꓫꓬꓹ ꓧꓪ ꓤ ꓐꓴ꓿ ꓖꓳ ꓠꓬꓲ ꓠꓬꓲꓸ ꓠꓬꓲ ꓣꓳ ꓠꓬ ꓮꓽ ꓟ ꓠꓲꓹ ꓡꓶꓽ ꓧꓪ ꓪ꓿ ꓪꓴ-ꓢ ꓠꓲꓹ ꓡꓶꓽ ꓔꓯ ꓠ ꓐ ꓕꓲ ꓧꓪ ꓡꓯ꓿ ꓖꓳ ꓕꓯ ꓠꓬ ꓠꓴ ꓣꓱꓽ ꓬꓯꓼ ꓟ ꓠꓴ ꓓꓵꓽ ꓙˍ ꓟ ꓮꓽ ꓙꓵ ꓡꓱꓸꓼ ꓒꓬꓱꓼ ꓡ ꓝꓲˍ ꓥꓳ꓿ ꓠꓴ ꓓꓵꓽ ꓙˍ ꓟ ꓮꓽ ꓙꓵ ꓡꓱꓸꓼ ꓪꓴ-ꓢ ꓡꓰ ꓣꓳ ꓔꓯ ꓖꓶˍ ꓥꓳ꓿ ꓮ ꓟꓯ꓿ ꓝꓮꓲ ꓕꓲ ꓟ ꓖꓳ ꓡꓱ ꓐꓯ ꓥꓳ꓿ ꓪꓴ-ꓢ ꓐꓯ ꓘꓶꓽ ꓔꓯ ꓟꓳꓻ ꓟꓽ ꓟꓳꓻ ꓕꓽ ꓬꓰ ꓕꓱ ꓡꓱ ꓐꓯ ꓦ ꓟ ꓠꓬꓲꓸ ꓠꓬꓲ ꓪꓴ-ꓢ ꓐꓯ ꓘꓶꓽ ꓠꓬ ꓮ ꓠꓲ ꓬꓰ-ꓢꓴ ꓗꓪ ꓐꓰ ꓕꓲ ꓚ ꓕꓲ ꓚ ꓕꓲ ꓚ ꓝꓲ ꓓꓴ ꓐꓴ ꓗꓪ ꓐꓰ ꓕꓲ ꓚ ꓕꓲ ꓚ ꓕꓲ ꓚ ꓠꓬꓲꓸ ꓠꓬꓲ ꓟꓲ-ꓫꓲ-ꓠꓲ-ꓣꓲ ꓗꓪ ꓐꓰ ꓕꓲ ꓚ ꓕꓲ ꓚ ꓕꓲ ꓚ ꓣꓳ ꓜꓶꓻ ꓣꓳ ꓦꓬꓼ ꓠꓬꓲ ꓗꓪ ꓛꓲ ꓡ ꓪ꓿ ꓪꓴ-ꓢ ꓔꓯ ꓫꓸ ꓟꓳ ꓥ ꓟꓽ ꓥ꓿ ꓢꓯꓼ ꓟꓬ ꓝꓸ ꓟ ꓣꓱꓽ ꓛꓰ ꓔꓲ ꓞꓲꓼ ꓔꓲ ꓑ ꓢꓯꓸ ꓔꓬ ꓟ ꓛꓲ ꓡꓰ ꓟꓽ ꓓ ꓐꓬ ꓡꓰ ꓟꓽ ꓓ ꓟ ꓙꓲ-ꓢꓴ ꓬꓲ ꓒꓵꓽˍ ꓟ ꓫꓵꓽ ꓗꓪ ꓐꓰ ꓪꓴꓽ ꓔ ꓟ ꓣꓳ ꓔꓯ ꓪꓴꓽ ꓔ ꓢꓲ ꓠꓬꓲ ꓮꓽ ꓙꓵ ꓢꓴ ꓔꓯ ꓢꓯꓼ ꓟꓬ ꓝꓸ ꓟ ꓣꓱꓽ ꓛꓰ ꓕꓲ ꓡꓲ ꓖꓶ ꓡ ꓟ ꓑꓶꓸ ꓓꓴ ꓠꓬꓲ ꓐꓹ ꓐ ꓪꓴ-ꓢ ꓔꓯ ꓫꓸ ꓟꓳ ꓡꓯ꓿ ꓖꓳ ꓠꓬꓲ ꓖꓳ ꓗꓪ ꓪꓴ-ꓢ ꓐꓯ ꓘꓶ ꓔꓯ ꓟꓳꓻ ꓟꓽ ꓟꓳꓻ ꓕꓽ ꓬꓰ ꓐꓯˍ ꓟ ꓘꓴꓽ ꓠꓯꓸꓼ ꓗꓪ ꓢꓲꓽ ꓫꓬ ꓟ ꓦ ꓔꓳ ꓔꓯ ꓮ ꓡꓲ ꓐꓯˍ ꓕꓽ ꓢꓰꓽ ꓕꓲ ꓖ-ꓡ-ꓕꓲ-ꓬ ꓕꓳ ꓘꓴꓽ ꓗꓪ ꓐꓯ ꓕꓯ ꓖ-ꓡ-ꓕꓲ-ꓬ ꓕꓳ 5 ꓕꓱ ꓟ ꓘꓴꓽ ꓠꓯꓸꓼ ꓗꓪ ꓠꓬ ꓫꓵꓽ ꓙꓳ꓿ ꓢꓲꓽ ꓫꓬ ꓟ ꓢꓶꓹ ꓢꓶ ꓙꓳ ꓫꓵꓽ꓿ ꓥꓪ ꓓꓴꓽ ꓙꓽ ꓠꓬ ꓕꓱ ꓟ ꓠꓬ ꓦ ꓗꓪ ꓪꓴꓽ ꓡ ꓟ ꓦ ꓗꓪ ꓬꓲ ꓢꓶꓽ ꓓꓱꓼ ꓡ ꓕꓯ ꓥ ꓠꓬ ꓣꓳ ꓘꓴ ꓜꓲ ꓞꓳ ꓗꓪ ꓦ ꓗꓪ ꓬꓲ ꓢꓶꓽ ꓓꓱꓼ ꓡ ꓕꓯ ꓬꓲ ꓢꓶꓽ ꓢꓲ ꓫꓬ ꓟ ꓢꓲ ꓢꓶꓽ ꓪꓴꓽ ꓡ ꓟꓳꓼ ꓡ ꓕꓯ ꓗꓽ ꓔ ꓓꓴ ꓥ ꓠꓬ ꓮ ꓡꓲ ꓐꓯ ꓮ ꓔꓳ ꓢꓰꓼ ꓗꓷ ꓟ ꓐꓰ ꓕꓲ ꓡꓰ ꓠꓬꓲ ꓩꓴ ꓗꓷ ꓓꓴ ꓬꓲ ꓫꓵꓽ ꓬꓲ ꓙꓰ ꓕꓱ ꓡꓱ ꓫꓵꓽ ꓟꓽ ꓙꓳ ꓪ ꓡꓰ ꓠꓹ ꓟ ꓔꓯ ꓮ ꓡꓲ ꓐꓯ ꓜꓽ ꓟꓳ ꓐꓯ ꓟ ꓥꓳ꓿ ꓡ ꓞꓳ ꓠꓬ ꓕꓱ ꓡꓱ ꓗꓹ ꓥ꓿ ꓡ ꓞꓳ ꓕꓲ ꓣꓳ ꓮ ꓘꓶꓸ ꓪꓴꓽ ꓟꓴ ꓡ ꓕꓯ ꓟꓬ ꓙꓴꓽ ꓔꓳꓹ ꓪꓴꓽ ꓫꓵꓽ ꓟꓬ ꓢꓶꓽ ꓠꓹ ꓪꓴꓽ ꓫꓵꓽ ꓖꓶ ꓙꓳ ꓗꓪ ꓖꓳ ꓕꓲ ꓣꓳ ꓟ ꓪꓴꓸ ꓡꓰ ꓐꓯ ꓕꓽ ꓬꓲ ꓟꓸ ꓟꓲ ꓠꓬ ꓠꓴ ꓪꓽ ꓓꓴꓽ ꓙꓽ ꓠꓬꓲ ꓟ ꓥ꓿ ꓖꓳ ꓡꓱ ꓟꓽ ꓥ ꓥ ꓡꓯꓽ ꓘꓪ ꓦ ꓗꓪ ꓢꓲ ꓫꓬ ꓟ ꓘꓴ ꓠꓯꓸ ꓗꓪ ꓐꓯ ꓡꓰ ꓐꓯ ꓘꓴ ꓜꓲ ꓞꓳ ꓗꓪ ꓪꓴꓽ ꓡ ꓟꓴ ꓡ ꓕꓯ ꓡꓯꓼ ꓫꓴ ꓟꓽ ꓫꓱꓸ ꓡꓯꓽ ꓘꓳ ꓐꓯ ꓟ ꓐꓰ ꓕꓲ ꓡꓰ ꓮ ꓡꓲ ꓪ ꓢꓯꓼ ꓖꓶ ꓪ꓿ ꓢꓰꓼ ꓩꓴ ꓓꓴ ꓟ ꓠꓬ ꓕꓽ ꓗꓷ ꓡꓰ ꓝꓲ꓿ ꓮꓸ ꓔꓳꓸ ꓔꓯ ꓬꓲ ꓙꓬ ꓕꓲ ꓩꓴ ꓟ ꓥ ꓟꓲ ꓕꓽ ꓗꓷ ꓡꓰ ꓝꓲ꓿ ꓡꓯꓽ ꓘꓪ ꓬꓲ ꓔꓯ ꓡꓰ ꓐꓯ ꓓꓳꓼ ꓐꓬ ꓡ ꓠꓹ ꓟ ꓪꓴꓽ ꓡ ꓟꓳ ꓡ ꓠꓹ ꓟ ꓣꓳ ꓖꓳ ꓡꓰ ꓢꓯꓼ ꓕꓴ ꓪ ꓝꓲ ꓡꓯ꓿ ꓕꓱ ꓟ ꓠꓬ ꓣꓳ ꓦ ꓗꓪ ꓥ ꓠꓬ ꓣꓳ ꓘꓴ ꓜꓲ ꓞꓳ ꓐꓴ ꓬꓰ ꓠ ꓔ ꓟ ꓟꓬꓱꓽ ꓥ ꓪ ꓫꓵ꓿ ꓖꓳ ꓟ ꓑꓳꓸ ꓠꓬꓲ ꓪꓴꓽ ꓡ ꓟꓳ ꓡ ꓟ ꓔꓯ ꓟꓽ ꓗꓽ ꓔ ꓔ ꓪ ꓜꓲ ꓢꓯꓼ ꓖꓶ ꓢꓲ ꓕꓲ ꓠꓲꓹ ꓕꓲ ꓪꓺꓼ ꓐꓰ ꓢꓲꓽ ꓫꓬ ꓟ ꓠꓯꓸ ꓘꓴꓽ ꓗꓪ ꓪꓴꓽ ꓡ ꓝꓲ ꓢꓲ ꓠꓬꓲ ꓬꓲ ꓢꓶꓽ ꓮ ꓟꓬꓹ ꓓꓱꓼ ꓡ ꓝꓲ ꓡꓯ꓿ ꓝꓮꓲ ꓟꓽ ꓢꓲ ꓚꓳ ꓐꓳ 1 ꓘꓳ-ꓡꓲ-ꓕꓳ ꓕꓳ 14 ꓕꓱ 1 ꓝꓲꓸ 29 ꓝꓲꓸ 30 ꓝꓲꓸ 39 ꓝꓲꓸ ꓟꓽ ꓵ ꓪ꓿ ꓖꓳ ꓗꓪ ꓡꓳꓸ ꓠꓬꓲ ꓕꓯ ꓦ ꓗꓪ ꓡꓰ ꓐꓯ ꓪꓴꓽ ꓡ ꓟꓳ ꓡ ꓝꓲ꓿ ꓝꓮꓲ ꓟꓽ ꓢꓲ ꓦ ꓗꓪ ꓪꓴꓽ ꓡ ꓟꓳ ꓡ ꓠꓹ ꓟ ꓠꓬ ꓫꓵꓽ ꓥ ꓐꓯ ꓠꓬ ꓠꓵꓻ ꓠꓲꓹ ꓚꓱꓹ ꓗꓪ ꓚ ꓠꓹ ꓟ ꓢꓯꓼ ꓕꓴ ꓦ ꓡꓯꓼ ꓫꓴ ꓔꓯ ꓡꓰ ꓐꓯ ꓠꓲꓹ ꓥꓳ꓿ ꓪꓴ-ꓢ ꓟꓸ ꓟꓲ ꓚ ꓠꓹ ꓟ ꓪ ꓜꓲ ꓠꓲꓹ ꓡꓱ꓾ ꓪꓴ-ꓢ ꓐꓯ ꓘꓶ ꓚ ꓠꓹ ꓟ ꓠꓲꓹ ꓥꓳ ꓕꓱ ꓡꓱ ꓐꓯ꓿ ꓟꓬꓱꓽ ꓕꓱ ꓟꓬ ꓟ ꓮꓽ ꓙꓵ ꓠꓬ ꓦ ꓗꓪ ꓪꓴꓽ ꓡ ꓟꓳ ꓡ ꓟ ꓟꓬꓱꓽ ꓥꓳ꓾ ꓬꓲ ꓚꓱꓹ ꓥꓳ꓿ ꓡꓴꓽ ꓗꓹ ꓓꓳ 20 ꓕꓱ ꓕꓱ 33 ꓝꓲꓸ ꓗꓪ ꓠꓬ ꓡꓰ ꓐꓯ ꓟꓴꓽ ꓗꓪ ꓟꓲ ꓠꓯ ꓠꓬ ꓡꓳꓹ ꓬꓰ ꓥꓳ꓿ ꓥꓪ ꓐꓯ ꓘꓶ ꓠꓬ ꓟꓽ ꓡꓳꓹ ꓬꓰ꓿ ꓪꓴ-ꓢ ꓐꓯ ꓘꓶ ꓠꓯꓸꓼ ꓗꓪ ꓠꓬ ꓫꓬꓹ ꓧꓪ ꓤ ꓐꓴ ꓢꓲꓽ ꓫꓬ ꓕꓳ ꓗꓪ ꓓꓴꓽ ꓙꓽ ꓠꓬꓲꓸ ꓕꓯ ꓠꓬ ꓪꓴ-ꓢ ꓐꓯ ꓘꓶ ꓠꓯꓸꓼ ꓗꓪ ꓮꓸ ꓫꓵ ꓓꓯꓹ ꓢꓯꓼ ꓟꓬ ꓓꓯꓹ ꓕꓲ ꓞꓲꓼ ꓕꓲ ꓑ ꓟ ꓢꓯꓼ ꓟꓬ ꓛꓲ ꓡꓰ ꓐꓬ ꓡꓰ ꓟꓽ ꓓ ꓟ ꓮꓽ ꓙꓵ ꓡꓰ ꓪꓴ-ꓢ ꓐꓯ ꓘꓶ ꓠꓯꓸꓼ ꓗꓪ ꓓꓯꓹ꓿ ꓪꓴ-ꓢ ꓐꓯ ꓘꓶ ꓠꓯꓸꓼ ꓗꓪ ꓪꓴ-ꓢ ꓐꓯ ꓘꓶ ꓕꓱ ꓟ ꓠꓯꓸ ꓘꓳ ꓣꓴ ꓟꓶ ꓢꓴ ꓮꓽ ꓙꓵ ꓠꓬ ꓛꓲ ꓡꓰ ꓐꓬ ꓡꓰ ꓟꓽ ꓓ꓿ ꓔꓲ ꓞꓲ ꓔꓲ ꓑ ꓔꓲ ꓞꓲ ꓔꓲ ꓑ ꓢꓯꓸ ꓔꓬ ꓟ ꓟꓶˍ ꓥꓳ꓿ ꓢꓯꓸ ꓔꓬ ꓪˍ ꓥꓳ꓿ ꓖꓳ ꓠꓬꓲ ꓠꓬꓲꓸ ꓠꓬꓲ ꓠꓴ ꓪꓴ-ꓢ ꓐꓯ ꓘꓶ ꓠ ꓠꓹ ꓟꓶˍ ꓟ ꓪꓴ-ꓢ ꓐꓯ ꓘꓶ ꓣꓳ ꓘꓳ ꓣꓳ ꓪˍ ꓟ ꓮꓽ ꓙꓵ ꓡꓱꓸꓼ ꓔꓯ ꓣꓳ ꓟꓽ ꓒꓵꓽ ꓟꓽ ꓚ ꓗꓷ ꓡꓰ꓿ ꓪꓴ-ꓢ ꓐꓯ ꓘꓶ ꓔꓯ ꓠꓴ ꓟꓽ ꓙꓲ ꓙꓳ ꓫꓵꓽ ꓗꓷ ꓡꓰ꓿ ꓪꓴ-ꓢ ꓐꓯ ꓘꓶ ꓔꓯ ꓟ ꓒꓬꓱꓼ ꓡ ꓟꓽ ꓓ ꓐꓰ ꓮ ꓟꓬ ꓞꓲ ꓧꓪꓹ ꓓꓵꓽ ꓙ ꓗꓷ ꓪ꓿ ꓥꓪ ꓠꓴ ꓟꓯꓸ ꓪꓴ ꓕꓲ ꓪꓽ ꓬꓲ ꓟꓬꓱ ꓠꓬ ꓟꓽ ꓐꓯ ꓥ꓿ ꓪꓴ-ꓢ ꓖꓶ ꓟꓽ ꓙꓳ ꓛꓬ ꓐꓳ ꓕꓱ ꓡꓱ ꓐꓱ ꓫꓵꓽ ꓖꓶ ꓖꓳ ꓡꓱ ꓑ ꓙꓽ꓿ ꓫꓬꓼ ꓧꓪ ꓤ ꓐꓴ ꓮꓽ ꓔꓳ ꓔꓲ ꓡꓰ ꓦ ꓦ ꓟꓳ ꓓꓴꓽ ꓙ ꓠꓬꓲ ꓕꓯ ꓠꓬ ꓠꓴ ꓪꓽ ꓡꓰ ꓕꓲ ꓧꓪ ꓧꓪ ꓓꓴꓽ ꓙ ꓡꓰ ꓟꓽ ꓢꓷꓸ ꓟ꓿ ꓮ ꓐꓳ ꓪꓴ-ꓢ ꓥꓪ ꓔꓯ ꓖꓶ ꓟꓽ ꓟꓳꓻ ꓛꓬ ꓐꓳ꓿ ꓟꓽ ꓟꓳꓻ ꓫꓵꓽ ꓕꓲ ꓘꓰꓸ ꓤ ꓟꓽ ꓥ꓾ ꓕꓲ ꓗꓴ ꓤ ꓟꓲ ꓙꓳ ꓟꓽ ꓙꓳ꓿ ꓟꓽ ꓙꓳ ꓟꓬꓲ ꓟꓲ ꓥ ꓟꓽ ꓥ꓿ ꓮ ꓡꓲ ꓗꓪ ꓟꓲ ꓪꓴ-ꓢ ꓔꓬ ꓡꓳ꓿ ꓮ ꓡꓲ ꓗꓪ ꓟꓲ ꓪꓴ-ꓢ ꓟꓳꓻ ꓡꓳ꓿ ꓠꓴ ꓪꓴ-ꓢ ꓐꓯ ꓘꓶ ꓠꓴ ꓡꓯꓼ ꓖꓳ ꓗꓪ ꓘꓳ ꓣꓴ ꓟꓶˍ ꓟ ꓕꓱ ꓟ ꓔꓯ ꓟꓽ ꓛꓳ ꓥꓳ ꓐꓯ ꓠꓬ ꓣꓳ ꓕꓲ ꓜꓴ ꓟ ꓮꓸ ꓫꓵ ꓔꓯ ꓛꓳ ꓓꓴ ꓥ꓿ ꓪꓴ-ꓢ ꓐꓯ ꓘꓶ ꓔꓯ ꓠꓬ ꓣꓳ ꓠꓬ ꓮ ꓡꓲ ꓪ ꓡꓳꓹ ꓬꓰ ꓗꓪ ꓛꓲ ꓛꓳ ꓓꓴ ꓬꓰ ꓡꓯ꓿ ꓟꓴꓽ ꓗꓪ ꓟꓲ ꓠꓯ ꓠꓬ ꓡꓳꓹ ꓬꓰ ꓥꓳ ꓙꓳ꓿ ꓪꓴ-ꓢ ꓐꓯ ꓘꓶ ꓠꓬ ꓟꓽ ꓡꓳꓹ ꓬꓰ꓿ ꓪꓴ-ꓢ ꓐꓯ ꓘꓶ ꓠꓯꓸ ꓗꓪ ꓔꓬ ꓢꓴ ꓠꓬ ꓣꓳ ꓡꓰ ꓡꓳꓹ ꓬꓰ ꓓꓻ ꓬꓰ ꓠꓯ ꓡꓳꓹ ꓬꓰ ꓟꓽ ꓓ꓿ ꓮ ꓟꓯ꓿ ꓝꓮꓲ ꓕꓲ ꓟ ꓖꓳ ꓮꓽ ꓘꓶꓸ ꓟꓽ ꓐꓯ ꓮ ꓟꓶ ꓕꓲ ꓟ ꓠꓬꓲ ꓟ ꓛꓲ ꓙꓳ ꓙꓲˍ ꓟ ꓔꓯ ꓕꓶꓻ ꓕꓶꓻ ꓣꓴ ꓔ ꓐꓰ ꓟꓲ ꓠꓯ ꓔꓯ ꓢꓲ ꓗꓪ ꓟꓴꓽ ꓗꓪ ꓔꓯ ꓢꓲ ꓗꓪ ꓙꓲˍ ꓟ ꓠꓬ ꓡꓰ ꓕꓲ ꓣꓳ ꓟ ꓥ꓿ ꓪꓴ-ꓢ ꓢꓲ ꓒꓽ ꓬꓰ-ꓢꓴ ꓪꓴ-ꓢ ꓕꓲ ꓕꓲ ꓣꓳ ꓡꓰ ꓙꓲ ꓡꓳꓹ ꓬꓰˍ ꓟ ꓥꓳ꓿ ꓢꓲ ꓒꓽ ꓬꓰ-ꓢꓴ ꓠꓬ ꓡꓰ ꓐꓯ ꓟꓸ ꓒ ꓓꓽ ꓟ ꓘꓪ ꓕꓯ ꓠꓬ ꓟꓸ ꓒ ꓓꓽ ꓟ ꓟꓬ ꓪꓽ ꓙꓳˍ ꓐꓯ ꓪꓴ-ꓢ ꓬꓲ ꓕꓲ ꓣꓳ ꓡꓰ ꓥ ꓐꓰ ꓪꓴ-ꓢ ꓬꓲ ꓕꓲ ꓣꓳ ꓡꓰ ꓙꓳˍ ꓐꓰ ꓖꓳ ꓠꓬꓲ ꓙꓲˍ ꓟ ꓕꓱ ꓟ ꓠꓬ ꓪꓴ-ꓢ ꓥ ꓢꓲ ꓠꓬꓲ ꓪꓴ-ꓢ ꓗꓪ ꓐꓰ ꓡꓻˍ ꓟ ꓮꓽ ꓙꓵ ꓡꓱꓸꓼ ꓠꓬ ꓙꓲˍ ꓟ ꓥ ꓡꓳ꓿ ꓖꓳ ꓡꓱ ꓠꓬꓲ ꓮꓸ ꓫꓵ ꓔꓯˍ ꓟꓲ ꓜꓻ ꓠꓬꓲ ꓢꓲ ꓕꓲ ꓘꓶꓽ ꓐꓯ ꓔ ꓟ ꓔꓯ ꓥꓪ ꓓꓴꓽ ꓙꓽ ꓛꓲ ꓡ ꓓꓴ 1 ꓬꓳ-ꓦ ꓕꓳ 4 ꓕꓱ 11 ꓝꓲꓸ ꓗꓪ ꓠꓬ ꓠꓲꓹ ꓠꓴ ꓢꓴ ꓐꓴ ꓦ ꓥ ꓕ ꓑꓳꓸ ꓔꓯ ꓕꓽ ꓙꓵ ꓦ ꓖꓳ ꓟ ꓪꓴ-ꓢ ꓔꓯ ꓐꓰ ꓡꓻˍ ꓟ ꓥ ꓟꓽ ꓥ ꓜꓻ ꓠꓬꓲ ꓮꓽ ꓟꓬꓹ ꓟꓽ ꓐꓱ ꓠꓬꓲꓸ ꓠꓬꓲ ꓟꓲ ꓠꓯ ꓗꓪ ꓟꓽ ꓔꓱꓹˍ ꓟ ꓟꓷꓽ ꓠꓷꓹ ꓝꓸ ꓢꓴ ꓮꓽ ꓟꓬꓹ ꓙꓳˍ꓿ ꓡꓯꓼ ꓐꓳ ꓔꓶꓸ ꓓꓴ ꓪꓴꓸ ꓔꓲ ꓕꓯꓼ ꓔꓳꓸ ꓫꓵꓽ ꓠꓴ ꓪꓽ ꓟꓽ ꓟꓳˍ꓿ ꓩꓰ-ꓢꓲ-ꓐꓴ ꓗꓪ ꓟꓳˍ ꓥ꓿ ꓡꓯꓼ ꓐꓳ ꓔꓶꓸ ꓓꓴ ꓪꓴꓸ ꓔꓲ ꓕꓯꓼ ꓢꓲ ꓠꓬꓲ ꓪꓽ ꓘꓴ ꓠꓬꓹ ꓐꓯ ꓕꓯ ꓠꓴ ꓪꓽ ꓖꓳ ꓗꓪ ꓪꓽ ꓘꓴ ꓐ ꓡ ꓠꓯꓸ ꓗꓷ꓿ ꓠꓬꓲꓸ ꓠꓬꓲ ꓟꓲ ꓠꓯ ꓗꓪ ꓕꓱ ꓡꓱ ꓫꓵꓽ ꓮꓽ ꓟꓬꓹ ꓐꓲ ꓡꓰꓳ꓿ ꓠꓬꓲꓸ ꓠꓬꓲ ꓕꓳ ꓡ ꓢ ꓜꓲꓽ ꓣꓳ ꓮꓽ ꓙꓵ ꓡꓱꓸꓼ ꓠꓬ ꓐꓯ ꓟꓽ ꓛꓳ꓿ ꓟꓲ ꓠꓯ ꓗꓪ ꓮꓸ ꓫꓵ ꓓꓳ ꓮꓽ ꓙꓵ ꓟꓳˍ ꓥ꓿ ꓢꓳ ꓗꓴꓷꓼ ꓗꓪ ꓦꓲ ꓓꓽ ꓟ ꓪꓽ ꓘꓴ ꓬꓲ ꓓꓽ ꓟ ꓗꓪ ꓛꓳꓽ ꓢ ꓢꓶꓽ ꓐꓳ ꓫꓵꓽ ꓕꓱ ꓡꓱ ꓫꓵꓽ ꓡꓰ ꓮꓽ ꓘꓶꓸ ꓟꓳˍ ꓥ꓿ ꓫꓬꓹ ꓧꓪ ꓤ ꓐꓴ꓿ ꓖꓳ ꓡꓱ ꓠꓬꓲ ꓟꓽ ꓙꓲˍ ꓟ ꓕꓱ ꓡꓱ ꓫꓵꓽ ꓥꓶˍ ꓟ ꓕꓱ ꓡꓱ ꓫꓵꓽ ꓮꓽ ꓙꓵ ꓡꓱꓸ ꓠꓬ ꓮ ꓡꓲ ꓗꓪ ꓐꓰ ꓡꓻ꓿ ꓢ-ꓓꓯ ꓠꓲꓽ ꓪ ꓔꓲ ꓗꓪ ꓐꓰ ꓡꓻˍ ꓡꓳ꓿ ꓢ-ꓓꓯ ꓗꓪ ꓐꓰ ꓡꓻˍ ꓡꓳ꓿ ꓟꓽ ꓙꓲˍ ꓟ ꓐꓰ ꓥꓶˍ ꓟ ꓮꓽ ꓙꓵ ꓠꓬ ꓢ-ꓓꓯ ꓗꓪ ꓐꓰ ꓡꓻˍ ꓥ꓿ ꓪꓴ-ꓢ ꓗꓪ ꓐꓰ ꓡꓻˍ ꓟ ꓠꓬ ꓙꓲˍ ꓟ ꓡꓰ ꓥ ꓡꓳ꓿ ꓬꓲꓼ ꓤ ꓠꓬꓲ ꓤ ꓐꓴ ꓓꓴꓽ ꓙꓽ ꓛꓲ ꓝꓲ ꓖꓳ ꓟꓳꓸ ꓡꓱ ꓢꓲ ꓬꓰ ꓔꓳ ꓗꓪ ꓣꓳ ꓡꓳꓸ ꓠꓬꓲ ꓔꓯ ꓬꓳ ꓐꓲ ꓠꓲ ꓟꓯꓼ ꓡꓰ ꓐꓯˍ꓿ ꓪꓴ-ꓢ ꓠꓲ ꓖꓶ ꓡ ꓟ ꓮꓽ ꓙꓵ ꓡꓱꓸꓼ ꓔꓯ ꓠꓬ ꓮ ꓡꓲ ꓪ ꓐꓯˍ꓾ ꓘꓴꓻ ꓣꓴ ꓠ ꓗꓹ ꓥ꓿ ꓟꓲ ꓠꓯ ꓗꓪ ꓠꓬ ꓫꓸ ꓙꓵ ꓟꓶ ꓙꓲˍ ꓟ ꓠꓬ ꓟꓽ ꓙꓳ ꓠꓬ ꓟꓽ ꓐꓯ ꓟꓽ ꓥ꓿ ꓟꓲ ꓠꓯ ꓗꓪ ꓠꓬ ꓫꓸ ꓙꓵ ꓟꓶ ꓙꓲˍ ꓟ ꓖꓶ ꓙꓳˍ ꓥꓳ꓿ ꓟꓽ ꓙꓲˍ ꓟ ꓬꓲ ꓫꓵꓽ ꓬꓲ ꓙꓲꓽ ꓕꓱ ꓡꓱ ꓫꓵꓽ ꓖꓶ ꓔꓳꓹ ꓕꓯ ꓡ ꓥꓳ꓿ ꓖꓳ ꓡꓱ ꓥ ꓟꓲ ꓫꓬꓹ ꓧꓪ ꓤ ꓐꓴ ꓕꓽ ꓡꓱꓸ ꓙꓰ ꓝꓲ꓿ ꓬꓳ-ꓐꓲ ꓔꓯ ꓣꓳ ꓓꓴꓽ ꓙ ꓠꓬꓲ ꓡꓯ꓿ ꓬꓳ-ꓐꓲ ꓕꓳ 1 ꓕꓱ 8 ꓝꓲꓸ ꓗꓪ ꓠꓬ ꓪꓴ-ꓢ ꓡꓰ ꓮ ꓡꓲ ꓐꓯˍ꓾ ꓬꓲ ꓠꓬ ꓥꓶˍ ꓟ ꓟꓽ ꓬꓰ ꓬꓰ ꓔꓱꓹˍ ꓟ ꓡꓰ ꓬꓰ ꓢꓲ ꓪꓴ-ꓢ ꓔꓯ ꓙꓳ ꓒꓴꓽ ꓢꓴ ꓥꓳ꓿ ꓢ-ꓓꓯ ꓠꓲꓽ ꓪ ꓔꓲꓳ ꓠꓴ ꓟꓳꓻ ꓟꓽ ꓟꓳꓻ ꓕꓲ ꓐꓱ ꓫꓵ꓿ ꓟꓳꓻ ꓠꓯ ꓟꓳꓻ ꓠꓴ ꓠꓬ ꓬꓲ ꓔꓯ ꓖꓴ ꓙꓴꓽ ꓠꓲꓹ ꓫꓵ ꓐꓳ ꓶ ꓓꓽ ꓟ ꓖꓶˍ ꓟ ꓑꓶꓸ ꓓꓴ ꓪꓴ-ꓢ ꓠꓴ ꓔꓯ ꓙꓳ ꓒꓴꓽ ꓔꓱꓹ ꓫꓵˍ ꓡꓯ꓿ ꓖꓳ ꓟ ꓙꓲꓽ ꓒꓬꓽ ꓣꓴ ꓪ ꓬꓯꓼ ꓠꓴ ꓔꓯ ꓕꓱ ꓡꓯꓼ ꓒꓳꓹ ꓔꓳꓹˍ ꓥꓳ ꓡꓯ꓿ ꓢ-ꓓꓯ ꓖꓶ ꓖꓳ ꓡꓱ ꓔꓲ ꓮ ꓡꓲ ꓐꓯ ꓗꓷ ꓘꓹ ꓔꓬ ꓦꓰꓼ ꓑꓴ ꓔꓲ ꓔꓬ ꓦꓰꓼ ꓖꓳ ꓡꓱ ꓐꓯ ꓠꓴ ꓔꓯ ꓜꓻ ꓠꓬ ꓕꓲ ꓐꓱ ꓟ ꓥ꓿ ꓜꓻ ꓠꓬꓲ ꓜꓻ ꓠꓬꓲ ꓜꓻ ꓠꓬꓲ ꓐ ꓡ ꓥꓳ꓿ ꓐꓳ ꓶ ꓮꓽ ꓙꓵ ꓖꓶ ꓖꓳ ꓡꓱ ꓝꓲ ꓐ ꓡ ꓥꓳ꓿ ꓖꓳ ꓡꓱ ꓥ ꓟꓲ ꓬꓲ ꓟꓶꓽ ꓗꓪ ꓧꓪ ꓡꓰ ꓟꓽ ꓧꓪ ꓡꓰ꓾ ꓧꓪ ꓡꓰꓳ꓿ ꓖꓳ ꓟ ꓑꓳꓸ ꓠꓴ ꓠꓬꓲ ꓬꓳ-ꓐꓲ ꓠꓬ ꓥꓶˍ ꓟ ꓟꓽ ꓬꓰ ꓬꓰ ꓮ ꓕꓯꓽ ꓟꓲ ꓔꓱꓹˍ ꓟ ꓡꓰ ꓬꓰ ꓢꓲ ꓪꓴ-ꓢ ꓔꓯ ꓙꓳ ꓒꓴꓽ ꓢꓴ ꓕꓲ ꓣꓳ ꓥ꓿ ꓬꓲ ꓠꓬꓲ ꓣꓳ ꓔꓯ ꓢꓴ ꓠꓽ ꓔ꓿ ꓖꓳ ꓡꓱ ꓠꓬꓲ ꓟꓽ ꓙꓲˍ ꓟ ꓥꓶˍ ꓟ ꓮꓽ ꓙꓵ ꓠꓬ ꓢ-ꓓꓯ ꓠꓲꓽ ꓪ ꓔꓲ ꓗꓪ ꓐꓰ ꓡꓻˍ ꓟ ꓑꓶꓸ ꓓꓴ ꓮꓽ ꓙꓵ ꓡꓱꓸꓼ ꓣꓳ ꓡꓳ ꓪꓴꓽ ꓓꓴ ꓬꓰ ꓡꓯ ꓐꓯ ꓓꓴ ꓟ ꓝꓮꓲ ꓕꓲ ꓟ ꓓꓲ ꓖꓴ ꓟꓽ ꓙꓳ ꓢꓴ ꓬꓰ ꓮ ꓠꓯ ꓖꓳ ꓗꓪ ꓐꓳ ꓔ ꓟꓽ ꓥ꓿ 1 ꓕꓲ-ꓢ-ꓡꓱ ꓕꓳ ꓗꓪ ꓡꓯꓼ ꓫꓵ ꓵ ꓠꓬꓲ ꓓꓲ ꓖꓴ ꓟꓽ ꓙꓳ ꓢꓴ ꓬꓰ꓿ 23 ꓝꓲꓸ ꓐꓰ 24 ꓝꓲꓸ ꓥꓪ ꓕꓱ ꓟ ꓟꓽ ꓥ꓿ ꓢꓲ ꓡꓲ ꓟ ꓪꓴ-ꓢ ꓡꓰ ꓣꓳ ꓮꓽ ꓙꓵ ꓔꓯ ꓢꓲ ꓫꓬ ꓡꓰ ꓠꓹ ꓟ ꓬꓲ ꓤ ꓔꓲ ꓬꓰ-ꓢꓴ ꓫꓵꓽ ꓗꓪ ꓐꓰ ꓢꓲ ꓫꓬ ꓢꓴ ꓒꓬꓱꓼ ꓡ ꓝꓲꓳ꓿ ꓠꓬꓲꓸ ꓠꓬꓲ ꓣꓳ ꓠꓬ ꓙꓲ-ꓫꓬ ꓢꓲ ꓫꓬ ꓢꓴ ꓬꓲ ꓤ ꓬꓲ ꓠꓱ ꓥ ꓟ ꓑꓶꓸ ꓓꓴ ꓮꓽ ꓟ ꓥ ꓟꓲ ꓖꓳ ꓟ ꓔꓯ ꓓꓵꓽ ꓙ ꓛꓲ ꓝꓲ꓿ ꓟꓽ ꓫꓬ ꓟ ꓟꓽ ꓙꓲˍ ꓟ ꓟꓽ ꓬꓰ ꓪ ꓡꓰ ꓠꓹ ꓟ ꓓꓵꓽ ꓙ ꓛꓲ ꓝꓲ꓿ ꓕꓱ ꓗꓪ ꓠꓬ ꓮ ꓡꓲ ꓐꓯ ꓦ ꓥ꓿ ꓖꓳ ꓟ ꓔꓯ ꓓꓵꓽ ꓙ ꓛꓲ ꓝꓲ ꓢꓲ ꓠꓬꓲ ꓬꓰ-ꓢꓴ ꓡ ꓕꓯ ꓣꓳ ꓔꓯ ꓓꓰꓺ ꓖꓴ ꓧꓪ ꓟꓽ ꓟꓳꓻ ꓠꓹ ꓟ ꓮ ꓟꓶ ꓣꓳ ꓠꓬ ꓦ ꓐꓲ ꓶꓻ ꓟꓬ ꓗꓳ ꓓꓱ ꓮꓽ ꓙꓵ ꓔꓯ ꓓꓰꓺ ꓖꓴ ꓟꓽ ꓙꓳ ꓙꓳ ꓮ ꓡꓲ ꓐꓯ ꓝꓲ ꓔ ꓢꓴ ꓒꓬꓱꓼ ꓡ ꓝꓲ꓿ ꓕꓼ ꓖꓴ ꓓꓰꓺ ꓖꓴ ꓟꓽ ꓙꓳ ꓢꓴ ꓬꓰ ꓟꓽ ꓕꓲ ꓐꓱ ꓬꓰ-ꓢꓴ ꓙꓲ-ꓢꓴ ꓝꓮꓲ ꓕꓲ ꓧꓪꓹ ꓡ ꓟ ꓝꓮꓲ ꓕꓲ ꓧꓪꓹ ꓣꓳ ꓔꓯ ꓣꓳ ꓖꓶ ꓡ ꓟ ꓦꓬꓼ ꓠꓬꓲ ꓙꓳ ꓟꓽ ꓙꓳ ꓬꓰ ꓫꓬꓹ ꓧꓪ ꓤ ꓐꓴ ꓙꓳˍ ꓡꓳ꓿ ꓖꓳ ꓡꓱ ꓠꓬꓲ ꓠꓴ ꓬꓰ-ꓢꓴ ꓔꓯ ꓟꓳꓻ ꓠꓹ ꓟ ꓠꓴ ꓮ ꓡꓲ ꓬꓰ ꓐꓯ꓾ ꓬꓰ-ꓢꓴ ꓔꓯ ꓜꓴꓻ ꓠꓹ ꓟ ꓣꓳ ꓮ ꓡꓲ ꓡꓰ ꓐꓯ꓿ ꓗꓳ ꓓꓱ ꓦ ꓶꓻ ꓟꓬ ꓮꓽ ꓙꓵ ꓔꓯ ꓙꓲ ꓫꓬ ꓢꓲꓽ ꓫꓬ ꓢꓴ ꓪꓴ-ꓢ ꓡꓰ ꓬꓰ-ꓢꓴ ꓑꓶꓸ ꓓꓴ ꓣꓳ ꓔꓯ ꓒꓬꓱꓼ ꓡ ꓝꓲˍ ꓟ ꓡꓰ ꓐꓰ ꓮ ꓕꓯ ꓥ ꓟꓲ ꓙꓲ ꓫꓬ ꓢꓲꓽ ꓫꓬ ꓢꓴ ꓒꓬꓱꓼ ꓡ ꓝꓲ ꓡꓯ꓿ ꓟꓽ ꓙꓲˍ ꓟ ꓥꓶˍ ꓟ ꓕꓱ ꓡꓱ ꓫꓵꓽ ꓪꓴ-ꓢ ꓟꓽ ꓠꓵˍ ꓟ ꓔꓯ ꓟꓽ ꓬꓰ ꓪ ꓡꓰ ꓠꓹ ꓟ ꓣꓳ ꓜꓽ ꓟꓳ ꓡꓯ꓿ ꓖꓳ ꓡꓱ ꓠꓬꓲ ꓣꓳ ꓠꓬ ꓡꓳꓹ ꓬꓲ ꓗꓪ ꓛꓲ ꓓꓰꓺ ꓖꓴ ꓟꓽ ꓙꓳ ꓢꓴ ꓬꓲꓼ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓮꓲ ꓬꓲ ꓟꓶꓽ ꓕꓲ ꓟ ꓥꓳ꓿ ꓙꓲ-ꓢꓴ ꓢꓲ ꓤ ꓐꓴ ꓮꓽ ꓙꓵ ꓮ ꓕꓯˍ ꓟꓲ ꓣꓳ ꓔꓯ ꓠꓲꓹ ꓠꓴ ꓡꓯꓽ ꓘꓳ ꓠꓹ ꓟ ꓬꓲ ꓟꓶꓽ ꓪ ꓖꓳ ꓡꓱ ꓟꓸ ꓔ ꓥ꓿ ꓝꓲ ꓓꓴ ꓒꓳ-ꓡꓳ ꓠꓬ ꓡꓰ ꓐꓯ ꓬꓲꓼ ꓤ ꓠꓬꓲ ꓤ ꓐꓴ ꓥꓪ ꓠꓴꓽ ꓐꓱ ꓶ ꓥ ꓟꓬ ꓡꓰ ꓐꓯ ꓪꓽ ꓘꓴ ꓙ ꓕꓲ ꓐꓰ ꓠꓬꓲ ꓠꓬꓲ ꓣꓳ ꓪꓽ ꓘꓴ ꓙ ꓟ ꓠꓬ ꓕꓯ ꓟ ꓕꓯ ꓬꓰ ꓥꓳ ꓟꓽ ꓬꓰ ꓟꓽ ꓐꓯ ꓟꓽ ꓥ꓿ ꓖꓳ ꓡꓱ ꓠꓬꓲ ꓣꓳ ꓬꓲꓼ ꓤ ꓠꓬꓲ ꓤ ꓐꓴ ꓐꓯ ꓕꓯ ꓣꓳ ꓮꓽ ꓙꓵ ꓔꓯ ꓕꓲ-ꓢ-ꓡꓱ ꓔꓬ ꓗꓪ ꓘꓴ ꓜꓲ ꓞꓳ ꓗꓪ ꓔꓬ ꓟ ꓮꓽ ꓙꓵ ꓢꓴ ꓔꓯ ꓐꓯ ꓖꓶˍ ꓟ ꓡꓰ ꓐꓰ ꓕꓲ ꓣꓳ ꓛꓳꓽ ꓕꓲ ꓶꓻ ꓓꓰꓽ ꓪꓽ ꓘꓴ ꓙ ꓡꓯꓽ ꓘꓳˍ ꓟ ꓕꓱ ꓟ ꓠꓬ ꓠꓻ ꓐꓽ ꓕꓲ ꓥ ꓪ꓿ ꓠꓬꓲ ꓠꓬꓲ ꓕꓲ ꓟꓲ ꓠꓯ ꓡꓱꓸꓼ ꓗꓪ ꓟꓸ ꓟꓲ ꓚ ꓒ ꓓꓽ ꓟ ꓟꓸ ꓟꓲ ꓚ ꓓꓻ ꓢꓴ ꓕꓱ ꓟ ꓠꓬ ꓪꓴ-ꓢ ꓐꓯ ꓘꓶ ꓠꓯꓸꓼ ꓗꓪ ꓙꓳˍ ꓟ ꓔꓲ ꓕ ꓟ ꓓ ꓤ ꓚ ꓔꓬ ꓡ ꓐꓯˍ ꓟꓲ ꓬꓲ ꓔꓯ ꓶꓻ ꓓꓰꓽ ꓪꓽ ꓘꓴ ꓙ ꓟ ꓗꓪ ꓐꓰ ꓔꓲ ꓫꓵ ꓠꓯꓸꓼ ꓗꓪ ꓢꓲꓽ ꓫꓬ ꓟ ꓟꓲꓽ ꓬꓰ ꓡ ꓕꓯ ꓠꓬ ꓟꓸ ꓟꓲ ꓕꓲ ꓙꓰ ꓚ ꓕꓯ ꓬꓲ ꓦ ꓣꓳ ꓕꓱ ꓡꓱ ꓓꓴꓽ ꓙ ꓒꓳꓹ ꓡ ꓟ ꓕꓱ ꓟ ꓠꓬ ꓟꓽ ꓓ ꓟ ꓶꓻ ꓓꓰꓽ ꓪꓽ ꓘꓴ ꓙ ꓟ ꓥꓳ ꓐꓯ ꓓꓴ ꓟ꓿ ꓕꓲ ꓧꓪꓹ ꓕꓲ ꓧꓪꓹ ꓠꓴ ꓪꓽ ꓧꓶꓸ ꓕꓯ ꓐꓯ ꓟ ꓟꓲ ꓙꓳ ꓗꓪ ꓥꓳ꓿ ꓚꓬꓴ ꓝꓲ ꓕꓲ ꓟ ꓗꓪ ꓟꓶꓽ ꓛꓵꓽ ꓟ ꓖꓶ ꓕꓲ ꓪꓽ ꓔꓬ ꓟꓸ ꓒ ꓖꓶ ꓕꓲ ꓪꓽ ꓔꓬ ꓐꓯ꓿ ꓬꓲ ꓔꓯ ꓠꓬ ꓟꓴꓽ ꓗꓪ ꓗꓴꓷꓼ ꓗꓪ ꓧꓳꓽ ꓙꓰ ꓡꓳ ꓙꓳ꓿ ꓕꓲ ꓕꓲ ꓦꓲ ꓟ ꓟ ꓦꓲ ꓥꓪ ꓐꓱ ꓡꓱ ꓡꓱ ꓗꓹ ꓟ ꓠꓴ ꓪꓽ ꓔꓯ ꓝꓲ ꓔꓬ ꓟꓶ ꓛꓲ ꓟ ꓦꓲ ꓥ ꓕꓲ ꓐꓱ ꓫꓵ꓿ ꓟꓶ ꓛꓲ ꓟ ꓦꓲ ꓠꓲ ꓕꓲ ꓠꓬ ꓙꓵꓻ ꓫꓬ ꓠꓯ ꓥꓪ ꓦꓲ ꓠꓽ ꓠꓬ ꓙꓵꓻ ꓡꓰ ꓟꓽ ꓢꓲ ꓥꓪ ꓠꓽ ꓪꓴ-ꓢ ꓟꓲꓽ ꓬꓰ ꓟ ꓕꓲ ꓞꓲꓼ ꓕꓲ ꓟꓳꓼ ꓥ ꓫꓬ ꓠꓲ ꓕꓲ ꓦꓲ ꓟ ꓥꓪ ꓟꓽ ꓥ꓾ ꓕꓲ ꓦꓲ ꓟ ꓥꓪ ꓟꓽ ꓥ꓿ ꓗꓪ ꓦꓲ ꓐꓽ ꓗꓪ ꓫꓵꓻ ꓦꓲ ꓤ ꓫꓵ ꓡꓰ ꓡꓰ ꓔ ꓢꓲ ꓕꓲ ꓕꓲ ꓦꓲ ꓟ ꓥꓳ ꓐꓯ ꓔ꓿ ꓬꓲ ꓠꓲ ꓟ ꓡꓰ ꓗꓷ ꓡꓰ ꓪ ꓣꓳ ꓗꓷ ꓡꓰ ꓣꓳ ꓢꓲ ꓒꓽ ꓟꓶ ꓛꓲ ꓟ ꓦꓲ ꓟ ꓕꓲ ꓘꓶꓸ ꓙꓲˍ ꓟ ꓫꓵꓽ ꓑꓶꓸ ꓓꓴ ꓥ꓿ ꓬꓲ ꓠꓬ ꓠꓴ ꓟꓸ ꓟꓲ ꓚ ꓐ ꓡ ꓠꓹ ꓟ ꓖꓳ ꓕꓲ ꓣꓳ ꓟ ꓟꓸ ꓟꓲ ꓚ ꓐ ꓡ ꓠꓹ ꓟ ꓮ ꓕꓯ ꓟꓲ ꓪꓴ-ꓢ ꓟꓲ ꓣꓴ ꓢꓴ ꓔꓯ ꓶꓼ ꓓꓲ ꓪꓽ ꓘꓴ ꓙ ꓔꓬ ꓟ ꓑꓶꓸ ꓓꓴ ꓬꓲ ꓡꓰ ꓡꓯꓼ ꓙꓱ ꓡ ꓟ ꓑꓶꓸ ꓓꓴ ꓥꓪ ꓠꓲ ꓫꓬꓹ ꓖꓴ ꓫꓵꓽ ꓥ ꓐꓰ꓿ ꓖꓳ ꓟ ꓑꓶꓸ ꓓꓴ ꓠꓬꓲ ꓶꓼ ꓓꓲ ꓪꓽ ꓘꓴ ꓙ ꓡꓯꓽ ꓘꓳˍ ꓟ ꓕꓱ ꓟ ꓠꓬ ꓮꓽ ꓘꓶꓸ ꓣꓳ ꓚ ꓥ꓿ ꓦ ꓡꓱ ꓢꓴ ꓮꓽ ꓙꓵ ꓮ ꓡꓲ ꓐꓯ ꓢꓲꓽ ꓢꓲꓽ ꓫꓬ ꓫꓬ ꓡꓰ ꓮ ꓡꓲ ꓐꓯ ꓐꓳ ꓡꓯꓽ ꓘꓳ ꓕꓱ ꓡꓱ ꓐꓯ꓿ ꓖꓽ ꓖꓶ ꓞꓳ ꓡꓯꓸ ꓪꓽ ꓡꓯꓸ ꓐꓴ ꓕꓲ ꓫꓵꓽ ꓠꓬ ꓕꓽ ꓓꓴꓽ ꓙꓽ ꓥꓳ ꓡꓰ ꓝꓲ ꓥ꓿ ꓬꓲꓼ ꓤ ꓠꓬꓲ ꓤ ꓮꓽ ꓙꓵ ꓢꓴ ꓠꓬ ꓠꓵꓻ ꓠꓲꓹ ꓗꓪ ꓐꓰ ꓠꓲꓹ ꓠꓵ ꓡꓯꓽ ꓘꓳ꓾ ꓠꓵꓻ ꓠꓲꓹ ꓗꓪ ꓐꓰ ꓙꓻ ꓡꓯꓽ ꓘꓳ꓾ ꓪꓴ-ꓢ ꓠꓵꓻ ꓠꓲꓹ ꓠꓴ ꓪꓽ ꓠꓯꓸꓼ ꓗꓪ ꓒ ꓐꓲ ꓙꓳ ꓝꓲ ꓐꓰ ꓠꓵꓻ ꓠꓲꓹ ꓗꓪ ꓐꓰ ꓕꓲ ꓟ ꓛꓳꓽ ꓕꓲ ꓟ ꓙꓻ ꓡꓯꓽ ꓘꓳˍ ꓟ꓾ ꓕꓲ ꓟ ꓛꓳꓽ ꓕꓲ ꓟ ꓢꓲꓽ ꓙꓬ ꓠꓲꓹ ꓙꓬ ꓟ ꓥ꓿ ꓘꓴ ꓢꓴ ꓮꓽ ꓙꓵ ꓠꓬ ꓕꓲ ꓠꓲꓹ ꓕꓲ ꓪꓽ ꓟ ꓠꓲꓹ ꓟ ꓮ ꓕꓯˍ ꓟꓲ ꓙꓳ ꓠ ꓔ꓿ ꓪꓴ-ꓢ ꓠꓵꓻ ꓠꓲꓹ ꓣꓳ ꓠꓯꓸꓼ ꓗꓪ ꓒ ꓐꓲ ꓙꓳ ꓠ ꓔ꓿ ꓒꓵꓽ ꓗꓹ ꓬꓲ ꓡꓯꓽ ꓘꓳ ꓥ꓿ ꓢꓲꓽ ꓫꓬ ꓫꓬ ꓐꓰ ꓐꓳ ꓡꓯꓽ ꓘꓳ ꓢꓲ ꓠꓬꓲ ꓒꓵꓽ ꓗꓹ ꓬꓲ ꓡꓯꓽ ꓘꓳ꓿ ꓥꓪ ꓮꓽ ꓔ ꓕꓲ ꓟ ꓠꓬ ꓥꓪ ꓟꓯꓸ ꓔꓯ ꓗꓪ ꓔꓬ ꓥꓪ ꓟꓲ ꓕꓱ ꓡꓱ ꓟꓲ ꓔ ꓥ꓿ ꓫꓬꓹ ꓧꓪ ꓤ ꓐꓴ ꓣꓳ ꓬꓲꓼ ꓤ ꓠꓬꓲ ꓤ ꓐꓴ ꓦ ꓡꓱ ꓢꓴ ꓐꓴ ꓛꓳꓽ ꓒꓯꓹ ꓜꓲ ꓡꓯꓽ ꓘꓳ ꓔꓯ ꓥꓪ ꓐꓹ ꓡꓯ ꓕꓲ ꓠꓽ ꓑꓯꓽ ꓢꓰꓽ ꓢꓳ ꓥ꓿ ꓥꓳ ꓒꓵꓽ ꓗꓹ ꓬꓰˍ ꓟ ꓬꓲ ꓫꓵꓹ ꓙꓰ ꓥꓪ ꓠꓴꓽ ꓠꓬ ꓟꓶ ꓧꓪꓸ ꓧꓪ ꓥꓪ ꓠꓴꓽ ꓚꓬꓸ ꓝꓲ ꓥꓪ ꓠꓴꓽ ꓘꓴ ꓢꓴ ꓐꓴ ꓠꓲ ꓘꓴ ꓢꓴ ꓧꓪꓸ ꓧꓪ ꓥꓳ꓿ ꓮ ꓡꓯ ꓠꓴ ꓪꓽ ꓘꓴ ꓜꓲ ꓞꓳ ꓡꓰ ꓧꓪꓸ ꓧꓪ ꓥꓳ꓿ ꓪꓴ-ꓢ ꓡꓳꓸ ꓙ ꓝꓲ ꓪꓴ-ꓢ ꓶꓼ ꓥꓳ ꓣꓱꓽ ꓖꓶ ꓝꓲ꓿ ꓮ ꓟꓯ꓿ ꓣꓳ ꓕꓱ ꓡꓱ ꓟꓽ ꓐꓯ ꓧꓪ ꓖꓳ ꓟ ꓮꓽ ꓙꓵ ꓡꓱꓸ ꓠꓬ ꓪꓴ-ꓢ ꓠꓵꓻ ꓠꓲꓹ ꓙꓳ ꓢꓲ ꓠꓬꓲ ꓙꓻ ꓡꓯꓽ ꓘꓳ ꓠꓲꓹ ꓠꓴ ꓡꓯꓽ ꓘꓳ꓿ ꓝꓮꓲ ꓟꓽ ꓞꓲ ꓮꓽ ꓘꓶꓸ ꓠꓲꓹ ꓗꓪ ꓫꓵˍ ꓟ ꓕꓳ ꓡꓯꓼ ꓫꓴ ꓔꓯ ꓮ ꓕꓯˍ ꓟꓲ ꓵ ꓠꓹ ꓟ ꓕꓳ ꓡꓯꓼ ꓫꓴ ꓥꓪ ꓠꓲ ꓠꓴ ꓪꓽ ꓔꓯ ꓕꓳ ꓡꓯꓼ ꓫꓴ ꓐꓳ ꓖꓶ ꓡ ꓟ ꓮꓽ ꓙꓵ ꓔꓯ ꓵ ꓠ ꓗꓹ ꓥ꓿ ꓵ ꓟꓶ ꓡꓰ ꓕꓯ ꓛꓳ ꓠ ꓗꓹ ꓥ꓿ ꓵ ꓟꓶ ꓡꓰ ꓕꓯ ꓕꓽ ꓟꓲ ꓡꓰ ꓝꓲ꓿ ꓖꓳ ꓡꓱ ꓠꓬꓲ ꓖꓳ ꓗꓪ ꓡꓰ ꓐꓯ ꓕꓳ ꓡꓯꓼ ꓫꓴ ꓮꓽ ꓙꓵ ꓡꓱꓸ ꓵ ꓟꓶ ꓡꓰ ꓢꓴ ꓛꓳ ꓔꓬ ꓢꓴ ꓘꓴ ꓜꓲ ꓞꓳ ꓮꓽ ꓙꓵ ꓟ ꓕꓯꓽ ꓢꓲ ꓗꓪ ꓮꓸ ꓫꓵ ꓟꓶ ꓝꓲ ꓐꓯ꓿ ꓬꓰ-ꓢꓴ ꓙꓲ-ꓢꓴ ꓣꓱꓽ ꓛꓰ ꓐꓰ ꓮ ꓡꓲ ꓐꓯ ꓢꓲ ꓡꓲ ꓟ ꓠꓴ ꓪꓽ ꓙꓲ-ꓢꓴ ꓕꓯ ꓢꓲ ꓗꓪ ꓙꓳ ꓝꓲ ꓟꓸ ꓟꓲ ꓐꓯ ꓔ ꓟ ꓐꓰ ꓕꓲ ꓡꓰ ꓠꓬꓲꓸ ꓠꓬꓲ ꓕꓱ ꓗꓪ ꓣꓳ ꓥꓪ ꓛꓳ ꓫꓵꓽ ꓛꓲ ꓣꓳ ꓢꓳ ꓗꓷ ꓟ ꓘꓴ ꓠꓯꓸꓼ ꓗꓪ ꓛꓳ ꓔꓬ ꓢꓴ ꓬꓰ ꓔꓬ ꓢꓴ ꓥ꓿ ꓙꓲ-ꓢꓴ ꓤ ꓬꓰ ꓠ ꓔ ꓟ ꓟꓬꓱꓽ ꓗꓪ ꓬꓰ ꓐꓲ ꓡꓰ ꓢꓴ ꓣꓳ ꓮꓽ ꓙꓵ ꓢꓴ ꓕꓯ ꓢꓲ ꓗꓪ ꓥ ꓟꓲ ꓢꓲ ꓡꓲ ꓟ ꓗꓹ ꓛꓲ ꓟ ꓪꓴ-ꓢ ꓣꓱꓽ ꓛꓰ ꓟꓶ ꓟ ꓟꓶ ꓟꓶ ꓥꓳ꓿ ꓪꓴ-ꓢ ꓣꓱꓽ ꓛꓰ ꓠꓬ ꓱ' ꓢꓲ ꓡꓲ ꓟꓽ ꓓ꓿ ꓮꓽ ꓙꓵ ꓢꓴ ꓔꓯ ꓡꓳꓼ ꓡꓳ꓿ ꓕꓲ ꓣꓳ ꓔꓯ ꓡꓳꓼ ꓢꓲ ꓕꓲ ꓣꓳ ꓔꓯ ꓟꓽ ꓡꓳꓼ ꓐꓰ ꓫꓵ ꓟꓽ ꓙꓳ ꓟꓯꓸ ꓟꓲ ꓮꓽ ꓙꓵ ꓢꓴ ꓔꓯ ꓪꓴ-ꓢ ꓣꓱꓽ ꓛꓰ ꓠꓬ ꓐꓲ ꓡꓶꓽ ꓡꓰ ꓡꓳ꓿ ꓝꓮꓲ ꓢꓲ ꓕꓳ ꓕꓲ ꓟ ꓗꓪ ꓡꓰ ꓐꓯ ꓢꓲꓽ ꓫꓬ ꓟ ꓦ ꓐꓯ ꓟꓲ ꓥ ꓠꓬ ꓕꓲ ꓞꓲꓼ ꓕꓲ ꓑ ꓢꓯꓼ ꓟꓬ ꓐꓯ ꓟꓲ ꓠꓴ ꓪꓽ ꓔꓯ ꓡꓰ ꓐꓯ ꓐꓲ ꓡꓶꓽ ꓡꓰ ꓝꓲ ꓥꓳ ꓐꓰ ꓫꓵꓽ ꓢꓲ ꓕꓳ ꓗꓪ ꓖꓳ ꓐꓳ ꓓꓴ ꓠꓬꓲꓸ ꓠꓬꓲ ꓣꓳ ꓕꓲ-ꓢ-ꓡꓱ ꓕꓳ ꓥꓪ ꓕꓱ ꓟ ꓘꓴꓽ ꓠꓯꓸꓼ ꓗꓪ ꓙꓳˍ ꓟ ꓮꓽ ꓙꓵ ꓔꓯ ꓪꓴ-ꓢ ꓐꓯ ꓘꓶ ꓮꓽ ꓙꓵ ꓔꓯ ꓵ ꓠꓬꓲ ꓢꓴ ꓵ ꓢꓲ ꓠꓬꓲ ꓵ ꓟꓶˍ ꓟ ꓡꓰ ꓐꓰ ꓛꓳ ꓢꓴ ꓥ ꓟꓬꓱꓽ ꓬꓰ ꓢꓴ ꓣꓳ ꓮꓽ ꓙꓵ ꓔꓯ ꓢꓲ ꓗꓪ ꓬꓰ-ꓢꓴ ꓙꓲ-ꓢꓴ ꓠꓯꓸꓼ ꓗꓪ ꓓꓯꓹ ꓟ ꓪꓴ-ꓢ ꓠꓯꓸꓼ ꓗꓪ ꓓꓯꓹ ꓟ ꓪꓴ-ꓢ ꓣꓱꓽ ꓛꓰ ꓢꓲ ꓡꓲ ꓟ ꓣꓳ ꓮꓽ ꓙꓵ ꓢꓴ ꓔꓯ ꓢꓲ ꓗꓪ ꓙꓳ ꓝꓲ ꓙꓳ ꓡ ꓝꓲ ꓐꓰ ꓟꓳꓼ ꓡꓳ ꓙꓲ ꓗꓪ ꓟꓸ ꓟꓲ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿